ꓟꓸ ꓟꓲ ꓕꓲ ꓝꓲꓸ ꓧꓶꓸ ꓕꓯ ꓲ ꓓꓳ ꓬꓲ ꓡꓯ꓿ ꓟꓸ ꓟꓲ ꓚ ꓒ ꓕꓳ 3 ꓕꓱ 1 ꓝꓲꓸ ꓗꓪ ꓐꓰ 4 ꓝꓲꓸ ꓗꓪ ꓛꓲ ꓥꓳ꓿ ꓟꓸ ꓟꓲ ꓚ ꓒ ꓕꓳ 3 ꓕꓱ 1 ꓝꓲꓸ ꓗꓪ ꓐꓰ 4 ꓝꓲꓸ ꓗꓪ ꓛꓲ ꓣꓳ ꓮꓽ ꓙꓵ ꓢꓴ ꓖꓳ ꓡꓱ ꓠꓻ ꓡꓳꓸ ꓓꓴ ꓬꓲꓼ ꓡꓯ꓿ ꓕꓱ ꓗꓪ ꓔꓯꓹ ꓔ ꓟ ꓕꓲ ꓑꓶ ꓗꓪ ꓐꓰ ꓵ ꓩꓴ ꓡ ꓥꓳ꓿ ꓟꓴꓽ ꓪꓴꓽ ꓠꓯꓸ ꓘꓪ ꓮ ꓡꓲ ꓓꓰ ꓫꓵꓽ ꓐꓱ ꓶˍ ꓟꓲ ꓝꓰꓹ ꓔ ꓟ ꓝꓲꓸ ꓙꓳˍ ꓡꓳ꓿ ꓦꓵꓻ ꓝꓲꓸˍ ꓐꓰ ꓫꓵꓻ ꓝꓲꓸ꓾ ꓔꓶ ꓝꓲꓸˍ ꓐꓰ ꓶꓼ ꓝꓲꓸ꓾ ꓢꓰꓼ ꓗꓷ ꓝꓲꓸˍ ꓐꓰ ꓓꓻ ꓡꓰ ꓝꓲꓸ꓾ ꓒꓬꓹ ꓝꓲꓸˍ ꓐꓰ ꓫꓬꓹ ꓝꓲꓸ꓾ ꓥꓴ ꓝꓲꓸˍ ꓐꓰ ꓧꓶꓽ ꓝꓲꓸ꓾ ꓮꓸ ꓛꓬꓹ ꓙꓱ ꓝꓲꓸˍ ꓐꓰ ꓗꓪ ꓛꓬꓹ ꓟ ꓝꓲꓸ꓿ ꓮ ꓡꓲ ꓠꓬꓲ ꓟꓸ ꓟꓲ ꓕꓱ ꓟ ꓗꓪ ꓐꓰ ꓣꓳ ꓠꓬꓲꓸ ꓠꓬꓲ ꓬꓲ ꓠꓬꓲꓸ ꓖꓶ ꓡꓯꓽ ꓘꓳ ꓠꓲꓹ ꓫꓵˍ ꓟ ꓠꓬ ꓬꓲ ꓝꓲꓸ ꓔꓯ ꓢꓷꓸ ꓠꓯꓹ ꓟ꓾ ꓬꓲ ꓝꓲꓸ ꓔꓯ ꓢꓷꓸ ꓠꓯꓹ ꓟ ꓟꓸ ꓟꓲ ꓗꓪ ꓐꓰ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓫꓵꓽ ꓤ ꓧꓪꓹ ꓤ ꓐꓴ ꓟꓲ ꓠꓯ ꓕꓯꓽ ꓢꓲ ꓗꓪ ꓙꓳˍ ꓟ ꓮꓽ ꓙꓵ ꓔꓯ ꓣꓳ ꓡꓳꓸ ꓠꓬꓲˍ ꓕꓯ ꓕꓲ ꓫꓵꓽ ꓡꓰ ꓕꓲ ꓫꓵꓽ ꓔꓯ ꓣꓳ ꓔꓱꓹ ꓠꓬꓲˍ ꓕꓯ ꓫꓵꓽ ꓤ ꓧꓪꓹ ꓤ ꓐꓴ ꓬꓲ ꓝꓲꓸ ꓝꓰꓹ ꓔ ꓟ ꓙꓳˍ ꓡꓳ ꓐꓰ ꓟꓸ ꓟꓲ ꓕꓱ ꓟ ꓗꓪ ꓐꓰ ꓠꓬꓲꓸ ꓠꓬꓲ ꓣꓳ ꓔꓯ ꓕꓱ ꓡꓰ ꓢꓷꓸ ꓡꓰ ꓝꓲˍ ꓥ꓿ ꓖꓳ ꓟ ꓑꓶꓸ ꓓꓴ ꓟꓸ ꓟꓲ ꓗꓪ ꓙꓳˍ ꓟ ꓗꓪ ꓐꓰ ꓬꓲ ꓠꓬꓲꓸ ꓖꓶ ꓡꓯꓽ ꓘꓳ ꓠꓲꓹ ꓫꓵˍ ꓡꓳ꓿ ꓖꓳ ꓟ ꓑꓶꓸ ꓓꓴ ꓮ ꓡꓲ ꓕꓲ ꓝꓲꓸ ꓥ ꓟꓲ ꓬꓲ ꓕꓲ ꓟꓳꓻˍ ꓬꓲ ꓕꓲ ꓡꓬꓹ ꓬꓲ ꓕꓲ ꓙꓶꓻ ꓟꓽ ꓗꓹ ꓫꓵꓽ ꓧꓪ ꓤ ꓐꓴ ꓓꓯ ꓓꓯ ꓬꓯꓼ ꓬꓯꓼ ꓓꓯ ꓓꓯ ꓬꓯꓼ ꓬꓯꓼ ꓙꓳˍ ꓟ ꓡꓳꓸ ꓟꓳˍ ꓡꓳ꓿ ꓫꓵꓽ ꓤ ꓧꓪ ꓤ ꓐꓴ ꓮ ꓡꓲ ꓠꓬꓲ ꓣꓳ ꓧꓪꓸ ꓛꓲ ꓡꓯ ꓣꓳ ꓜꓶꓻ ꓣꓳ ꓦꓬꓼ ꓠꓬꓲ ꓥ ꓟꓲ ꓓꓵꓽ ꓙꓽ ꓠꓬꓲ꓾ ꓣꓳ ꓜꓶꓻ ꓣꓳ ꓦꓬꓼ ꓠꓬꓲ ꓥ ꓟꓲ ꓕꓲ ꓠꓬꓲ ꓡꓰ ꓕꓲ ꓠꓬꓲ ꓗꓳꓹ ꓙꓰ ꓔꓬ ꓥ꓿ ꓫꓵꓽ ꓤ ꓧꓪ ꓤ ꓐꓴ ꓕꓱ ꓟ ꓠꓯꓸ ꓥ ꓟꓲ ꓣꓳ ꓧꓪꓸ ꓛꓲ ꓓꓴ ꓬꓰ ꓡꓯ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓕꓲ ꓜꓶꓻ ꓡꓰ ꓕꓲ ꓜꓶꓻ ꓣꓳ ꓗꓳꓸ ꓙꓰ ꓔꓬ ꓦꓬꓼ ꓠꓬꓲ ꓬꓲ ꓙꓲ ꓬꓲ ꓘꓳꓼ ꓗꓳꓸ ꓙꓰ ꓔꓬ ꓟ ꓑꓶꓸ ꓓꓴ ꓬꓲ ꓝꓲꓸ ꓕꓱ ꓟ ꓔꓯ ꓬꓲ ꓝꓲꓸ ꓙꓳˍ ꓟ ꓔꓯ ꓬꓲ ꓝꓲꓸ ꓝꓰꓹ ꓔ ꓟ ꓔꓯ ꓮ ꓡꓲ ꓕꓲ ꓣꓳ ꓥ ꓟꓲ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓟ ꓥ ꓪ꓿ ꓖꓳ ꓟ ꓑꓶꓸ ꓓꓴ ꓬꓲ ꓪꓴꓸ ꓕꓲ ꓘꓶꓽ ꓗꓪ ꓟꓴꓽ ꓪꓴꓽ ꓠꓯꓸ ꓘꓪ ꓮ ꓡꓲ ꓕꓲ ꓫꓵꓽ ꓐꓱ ꓶˍ ꓟꓲ ꓝꓰꓹ ꓔ ꓟ ꓝꓲꓸ ꓙꓳˍ ꓥ꓿ ꓮꓽ ꓢꓳ ꓣꓳ ꓵ ꓗꓷ ꓟ ꓗꓪ ꓮꓽ ꓙꓵ ꓡꓱꓸꓼ ꓐꓰ ꓜꓲꓼ ꓣꓳ ꓕꓳ ꓗꓪ ꓡꓳꓸ ꓠꓬꓲ ꓥ ꓮꓽ ꓙꓵ ꓡꓱꓸꓼ ꓕꓲ ꓗꓪ ꓣꓳ ꓔꓯ ꓫꓬꓼ ꓫꓬꓼ ꓐꓰ ꓕꓱ ꓡꓱ ꓟꓸ ꓖꓶ ꓔ ꓥ ꓫꓵꓽ ꓤ ꓧꓪ ꓤ ꓐꓴ꓿ ꓮ ꓡꓲ ꓠꓬꓲ ꓡ ꓞꓳ ꓕꓲ ꓣꓳ ꓜꓶꓻ ꓗꓪ ꓥ ꓟꓲ ꓦꓵꓻ ꓝꓲˍ ꓐꓰ ꓫꓵꓻ ꓝꓲ ꓡ ꓞꓳ ꓕꓲ ꓣꓳ ꓦꓵꓻ ꓡ ꓗꓷ ꓗꓸ ꓠꓯꓸ ꓟꓲ ꓠꓯ ꓗꓪ ꓞꓳ ꓢꓯꓸ ꓒꓬꓱꓼ ꓡ ꓟꓲ ꓠꓯ ꓗꓪ ꓖꓪ ꓡ ꓟꓲ ꓠꓯ ꓗꓪ ꓔꓬ ꓟ ꓦꓬꓼ ꓠꓬꓲ ꓬꓲ ꓙꓵꓹ ꓪꓴ-ꓢ ꓡꓰ ꓣꓳ ꓔꓯ ꓬꓲ ꓝꓲꓸ ꓝꓰꓽ ꓔ ꓟ ꓝꓲꓸ ꓗꓪ ꓮꓽ ꓟˍ ꓟꓲ ꓘꓳ ꓙꓰ ꓟꓽ ꓐ ꓡ꓿ ꓟꓲꓽ ꓕꓯ ꓗꓸ ꓠꓯꓸ ꓡꓰ ꓥꓳ ꓫꓵꓽ ꓤ ꓧꓪ ꓤ ꓐꓴ꓿ ꓖꓳ ꓟ ꓑꓶꓸ ꓓꓴ ꓬꓲ ꓝꓲꓸ ꓕꓲ ꓟ ꓔꓯ ꓣꓳ ꓢꓯꓸ ꓔꓬ ꓟ ꓦꓬꓼ ꓠꓬꓲ ꓗꓪ ꓕꓱ ꓡꓱ ꓢꓷꓸ ꓡꓰ ꓝꓲ ꓡꓯ ꓐꓰ ꓠꓬꓲꓸ ꓠꓬꓲ ꓕꓱ ꓡꓱ ꓪꓴꓸ ꓡꓯꓽ ꓘꓳ ꓠꓲꓹ ꓫꓵˍ ꓟ ꓥ ꓪ꓿ ꓮ ꓡꓲ ꓠꓬꓲ ꓔꓶ ꓝꓲꓸˍ ꓐꓰ ꓶꓼ ꓝꓲꓸ꓾ ꓢꓰꓼ ꓝꓲꓸˍ ꓐꓰ ꓫꓬꓹ ꓓ ꓡꓰ ꓝꓲꓸ꓾ ꓒꓬꓹ ꓝꓲꓸˍ ꓐꓰ ꓫꓬꓹ ꓜꓶ ꓝꓲꓸ꓾ ꓥꓴ ꓝꓲꓸˍ ꓐꓰ ꓧꓶꓽ ꓝꓲꓸ꓾ ꓮ ꓛꓬꓹ ꓙꓱ ꓝꓲꓸˍ ꓐꓰ ꓗꓪ ꓛꓰꓹ ꓝꓲꓸ ꓙꓳˍ ꓡꓳ ꓐꓰ ꓐꓯ ꓔ ꓟ ꓟꓲ ꓕꓲ ꓡꓰ ꓡ ꓞꓳ ꓕꓲ ꓜꓶꓻ ꓟ ꓘꓴꓽ ꓠꓯꓸꓼ ꓗꓪ ꓟꓽ ꓫꓱꓸ ꓡꓯꓽ ꓘꓪ꓿ ꓮꓽ ꓢꓳ ꓐꓯ ꓗꓴꓸ ꓙꓳ ꓥ ꓓꓯ ꓓꓯ ꓬꓯꓼ ꓬꓯꓼ ꓗꓹ ꓡꓳ ꓫꓵꓽ ꓤ ꓧꓪ ꓤ ꓐꓴ꓿ ꓮ ꓠꓬꓲꓸ ꓠꓬꓲ ꓣꓳ ꓣꓳ ꓟꓲꓽ ꓕꓯꓽ ꓢꓲ ꓗꓪ ꓮꓽ ꓟ ꓝꓲꓸ ꓗꓪ ꓮꓽ ꓟ ꓐꓯˍ ꓟ ꓡꓰ ꓐꓰ ꓦꓵꓻ ꓝꓲꓸ ꓫꓵꓻ ꓝꓲꓸ ꓙꓳˍ ꓟ ꓐꓯˍ ꓟ ꓡꓰ ꓐꓰ ꓣꓳ ꓟꓲꓸ ꓕꓯꓽ ꓢꓲ ꓗꓪ ꓙꓰ ꓔꓬ ꓢꓴ ꓐꓹ ꓐ ꓟꓹ ꓟ ꓐꓴ ꓫꓵꓽ ꓤ ꓧꓪ ꓤ ꓐꓴ ꓥ ꓕꓲ ꓣꓳ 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 ꓟꓲꓸ ꓙꓬ ꓗꓪ ꓗꓳꓸ ꓙꓰ ꓫꓵꓽ ꓙꓳˍ ꓡꓳ ꓫꓵꓽ ꓤ ꓧꓪ ꓤ ꓐꓴ꓿ ꓮ ꓠꓬꓲ ꓣꓳ ꓜꓶꓻ ꓣꓳ ꓦꓬꓼ ꓠꓬꓲ ꓥ ꓟꓲ ꓣꓳ ꓟꓽ ꓢꓷꓸ꓿ ꓮ ꓡꓲ ꓕꓲ ꓙꓵꓹ ꓗꓪ ꓪꓴ-ꓢ ꓡꓰ ꓝꓰꓽ ꓔ ꓟ ꓝꓲꓸ ꓗꓪ ꓛꓲ ꓡ ꓠꓬ ꓮꓽ ꓟ ꓥ ꓟꓲ ꓘꓳ ꓙꓰ ꓟꓽ ꓐ ꓡ꓿ ꓬꓳ-ꓐꓲ ꓕꓳ 14 ꓕꓱ 5 ꓝꓲꓸ ꓗꓪ ꓞꓳ ꓤ ꓜꓶꓻ ꓠꓬ ꓠꓴ ꓡꓰ ꓐꓯ ꓞꓷꓹ ꓔ ꓟ ꓥ ꓢꓲ ꓬꓲ ꓦ ꓐ ꓵ ꓟꓲ ꓟꓲ ꓠꓴ ꓔꓯ ꓓꓻˍ ꓡꓳ꓿ ꓠꓴ ꓡꓰ ꓐꓯ ꓞꓷꓹ ꓔ ꓟ ꓦꓬꓼ ꓠꓬꓲ ꓔꓯ ꓘꓳ ꓙꓰ ꓟꓽ ꓐ ꓡ ꓥ ꓡꓳ꓿ ꓫꓵꓽ ꓤ ꓧꓪ ꓤ ꓐꓴ꓾ ꓠꓬꓲꓸ ꓠꓬꓲ ꓟꓲ ꓠꓯ ꓗꓪ ꓪꓴ-ꓢ ꓡꓰ ꓚꓰꓼ ꓔ ꓟ ꓚꓰꓼ ꓫꓵꓽ ꓮꓽ ꓙꓵ ꓥ ꓟꓲ ꓬꓲ ꓝꓲꓸ ꓙꓳˍ ꓟ ꓐꓰ ꓕꓲ ꓡꓰ ꓣꓳ ꓞꓳ ꓤ ꓜꓶꓻ ꓮꓽ ꓚꓵꓸ ꓔꓯ ꓥ ꓟꓲ ꓣꓳ ꓐꓹ ꓐ ꓪꓴ-ꓢ ꓡꓰ ꓐꓯ ꓞꓷꓹ ꓔ ꓥ꓿ ꓫꓵꓽ ꓤ ꓧꓪ ꓤ ꓐꓴ꓾ ꓖꓳ ꓟ ꓑꓶꓸ ꓓꓴ ꓠꓴ ꓓꓵꓽ ꓙꓽ ꓠꓬꓲ ꓥꓪ ꓓꓵꓽ ꓙꓽ ꓠꓬꓲ ꓞꓳ ꓫꓵꓽ ꓤ ꓥ ꓟꓲ ꓧꓪꓽ ꓖꓳ ꓡꓱ ꓡꓳꓹ ꓬꓰˍ ꓟ ꓙꓳ ꓟꓽ ꓙꓳ꓿ ꓙꓳˍ ꓡꓳ꓿ ꓞꓳ ꓟꓳꓽ ꓥ ꓟꓲ ꓡꓳꓹ ꓬꓰˍ ꓟ ꓙꓳ ꓟꓽ ꓙꓳ꓿ ꓙꓳˍ ꓡꓳ꓿ ꓞꓳ ꓡꓯꓸ ꓡꓰ ꓙꓳˍ ꓡꓳ꓿ ꓤ ꓠꓱ ꓡꓰ ꓙꓳˍ ꓡꓳ꓿ ꓖꓳ ꓡꓱ ꓠꓬꓲ ꓣꓳ ꓜꓶꓻ ꓣꓳ ꓦꓬꓼ ꓠꓬꓲ ꓮꓽ ꓚꓵ ꓠꓬ ꓐꓹ ꓐ ꓡꓰ ꓐꓯ ꓞꓷꓹ ꓔ ꓟ ꓐꓰ ꓕꓲ ꓡꓬ ꓬꓲ ꓦ ꓐ ꓵ ꓟꓲ ꓥ꓾ ꓬꓲ ꓦ ꓐ ꓵ ꓟꓲ ꓥ ꓠꓬ ꓬꓲ ꓘꓳꓼ ꓬꓲ ꓙꓲꓻ ꓵ ꓟꓲ ꓮꓽ ꓚꓵ ꓥ ꓟꓲ ꓐꓹ ꓐ ꓠꓯꓸꓼ ꓗꓪ ꓡꓰ ꓓꓻˍ ꓡꓳ꓿ ꓐꓹ ꓐ ꓪꓴ-ꓢ ꓡꓰ ꓐꓯ ꓞꓷꓹ ꓔ ꓟ ꓥ ꓟ ꓑꓶꓸ ꓓꓴ ꓬꓲ ꓡꓰ ꓐꓯ ꓞꓷꓹ ꓔ ꓟ ꓗꓪ ꓑꓲ ꓡꓰ ꓠꓬ ꓛꓲ ꓡꓰ ꓠꓬ ꓘꓳ ꓙꓰ ꓟꓽ ꓐ ꓡ꓾ ꓙ ꓙꓰ ꓟꓽ ꓐ ꓡ꓿ ꓬꓲ ꓝꓲꓸ ꓕꓲ ꓟ ꓠꓯꓸ ꓣꓳ ꓢꓷꓸ ꓡꓰ ꓝꓲ꓿ ꓮ ꓣꓳ ꓣꓳ ꓢꓯꓸ ꓔꓬ ꓟ ꓦꓬꓼ ꓠꓬꓲ ꓗꓪ ꓣꓳ ꓧꓪꓸ ꓛꓲ ꓠꓽ ꓔ꓾ ꓓꓵꓽ ꓙꓽ ꓗꓴꓸ ꓠꓽ ꓔ ꓫꓵꓽ ꓤ ꓧꓪ ꓤ ꓐꓳ꓿ ꓟꓸ ꓟꓲ ꓚ ꓐꓽ ꓔꓳ 8 ꓕꓱ 5 ꓝꓲꓸ ꓗꓪ ꓕꓲ ꓡꓰ ꓐꓯ꓾ ꓙꓽ ꓗꓴꓸ ꓠꓲꓹ ꓙꓳ ꓢꓴ ꓠꓬ ꓮ ꓡꓲ ꓕꓲ ꓝꓲꓸ ꓗꓪ ꓮꓸ ꓫꓵ ꓬꓰ ꓠꓯꓹ ꓟ ꓢꓷꓸ ꓡꓳ꓿ ꓮ ꓟꓯ꓿ ꓙꓽ ꓗꓴꓸ ꓠꓲꓹ ꓙꓳ ꓢꓴ ꓠꓬ ꓮ ꓡꓲ ꓕꓲ ꓝꓲꓸ ꓗꓪ ꓮꓸ ꓫꓵ ꓬꓰ ꓠꓹ ꓟ ꓢꓷꓸ ꓡꓳ ꓙꓳ꓿ ꓖꓳ ꓟ ꓐꓰ ꓕꓲ ꓡꓰ ꓠꓬꓲꓸ ꓠꓬꓲ ꓢꓯꓼ ꓖꓶ ꓡꓯꓽ ꓘꓳ ꓠꓲꓹ ꓫꓵ꓿ ꓣꓳ ꓜꓶꓻ ꓣꓳ ꓦꓬꓼ ꓠꓬꓲ ꓗꓪ ꓮ ꓡꓲ ꓕꓲ ꓝꓲꓸ ꓗꓪ ꓮꓸ ꓫꓵ ꓬꓰ ꓠꓯꓹ ꓟ꓾ ꓮ ꓡꓲ ꓕꓲ ꓝꓲꓸ ꓗꓪ ꓮ ꓡꓲ ꓐꓰ ꓧꓪꓸ ꓛꓲ ꓠꓯꓹ ꓟ ꓥ꓿ ꓦꓬꓼ ꓠꓬꓲ ꓬꓲ ꓙꓵꓹ ꓜꓶꓻ ꓮ ꓡꓲ ꓙꓳˍ ꓟ ꓔꓯ ꓕꓲ ꓝꓲꓸ ꓡꓰ ꓕꓲ ꓝꓲꓸ ꓗꓪ ꓥ꓾ ꓕꓲ ꓘꓳꓼ ꓡꓰ ꓕꓲ ꓘꓳꓼ ꓗꓪ ꓣꓳ ꓕꓱ ꓡꓱ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓠꓬꓲ ꓙꓽ ꓗꓴꓸ ꓠꓲꓹ ꓙꓳ ꓢꓴ ꓠꓬ ꓮ ꓡꓲ ꓕꓲ ꓝꓲꓸ ꓗꓪ ꓮ ꓡꓲ ꓬꓰ ꓠꓯꓹ ꓟ ꓢꓷꓸ ꓡꓳ ꓙꓳ꓿ ꓥ ꓡꓳ ꓫꓵꓽ ꓤ ꓧꓪ ꓤ ꓐꓳ꓿ ꓡ ꓞꓳ ꓕꓲ ꓣꓳ ꓠꓬ ꓬꓲ ꓜꓶꓻ ꓙ ꓖꓴ ꓗꓪ ꓮ ꓡꓲ ꓐꓰ ꓔꓳꓹ ꓜꓳꓽˍ ꓟ ꓐꓰ꓾ ꓮ ꓡꓲ ꓐꓰ ꓗꓳꓸ ꓙꓰ ꓠꓹ ꓟ ꓥ꓾ ꓮ ꓡꓲ ꓐꓰ ꓢꓯꓼ ꓕꓴ ꓠꓹ ꓟ꓾ ꓮ ꓡꓲ ꓐꓰ ꓧꓪꓸ ꓛꓲ ꓠꓹ ꓟ ꓠꓬ ꓚꓲ ꓛꓬ ꓢꓷ ꓪ ꓡꓳ꓿ ꓠꓴ ꓐꓱ ꓶ ꓢꓴ ꓕꓲ ꓫꓵꓽ ꓫꓵꓽ ꓠꓬ ꓠꓴ ꓔꓯ ꓐꓯ ꓖꓶ ꓐꓯ ꓖꓶ ꓠꓹ ꓥꓳ꓾ ꓢꓯꓼ ꓖꓶ ꓢꓯꓼ ꓖꓶ ꓠꓹ ꓥꓳ꓿ ꓖꓳ ꓡꓱ ꓥ ꓟꓲ ꓮꓽ ꓙꓵ ꓡꓱꓸꓼ ꓣꓳ ꓕꓲ ꓤꓶꓻ ꓡꓱꓸꓼ ꓗꓪ ꓣꓳ ꓬꓰ ꓠꓹ ꓟ ꓐꓰ ꓥ ꓣꓳ ꓦꓬꓼ ꓠꓬꓲ ꓗꓳꓸ ꓠꓯꓹ ꓟ ꓮꓽ ꓙꓵ ꓠꓽ ꓚꓲ ꓛꓬ ꓢꓷ ꓪ ꓥ ꓐꓰ ꓕꓱ ꓡꓱ ꓬꓲ ꓪꓴꓸ ꓕꓲ ꓘꓶꓽ ꓗꓪ ꓟꓵꓽ ꓪꓴꓽ ꓠꓯꓸ ꓘꓪ ꓮ ꓡꓲ ꓕꓲ ꓫꓵꓽ ꓥ ꓟꓲ ꓝꓲ ꓔ ꓟ ꓝꓲꓸ ꓙꓳˍ ꓥ ꓐꓯˍ ꓟ ꓣꓳ ꓢꓷꓸ ꓡꓰ ꓝꓲ ꓡꓯ꓿ ꓠꓬꓲꓽ ꓘꓶꓻ ꓕꓲ ꓘꓶꓽ ꓗꓪ ꓬꓲ ꓚꓰꓸ ꓪꓴꓸ ꓕꓳ 21 ꓕꓱ 1 ꓝꓲꓸ ꓐꓰ 2 ꓝꓲꓸ ꓗꓪ ꓬꓲ ꓝꓲꓸ ꓝꓰꓹ ꓔ ꓢꓲ ꓶꓼ ꓛꓳ ꓝꓲˍ ꓡꓳ꓿ ꓬꓲ ꓚꓰꓸ ꓪꓴꓸ ꓕꓳ 21 ꓕꓱ 1 ꓝꓲꓸ 2 ꓝꓲꓸ ꓗꓪ ꓕꓱ ꓗꓪ ꓬꓰ-ꓧꓳ-ꓧꓪ ꓡꓰ ꓢ-ꓣ ꓔꓯ ꓣꓱꓽ ꓛꓰ ꓖꓶ ꓢꓲ ꓬꓲ ꓡꓰ ꓙ ꓟꓳ ꓔ ꓟ ꓡꓰ ꓐꓰ ꓢ-ꓣ ꓔꓯ ꓶꓼ ꓛꓳ ꓝꓲˍ ꓡꓳ꓿ ꓮ-ꓐ-ꓡ-ꓦ ꓟꓳꓽ ꓡꓰˍ ꓟꓲ ꓪꓴ-ꓢ ꓡꓰ ꓬꓲ ꓔꓯ ꓝꓰꓹ ꓔ ꓖꓶˍ ꓟ ꓝꓲꓸ ꓗꓪ ꓢ-ꓣ ꓠꓬ ꓜꓽ ꓶꓻ ꓡꓰ ꓢꓲ ꓮ-ꓐ-ꓡ-ꓦ ꓐꓱ ꓶ ꓤ ꓕꓲ ꓣꓳ ꓦꓵꓻ ꓡꓳ꓿ ꓮ ꓡꓲ ꓠꓬꓲ ꓪꓴ-ꓢ ꓠꓬ ꓬꓲ ꓝꓲꓸ ꓝꓰꓹ ꓔ ꓖꓶ ꓢꓲ ꓶꓼ ꓛꓳ ꓝꓲˍ ꓥ꓿ ꓫꓵꓽ ꓤ ꓧꓪ ꓤ ꓐꓳ꓿ ꓕꓲ ꓧꓪꓹ ꓕꓲ ꓧꓪꓹ ꓣꓳ ꓕꓱ ꓡꓱ ꓓꓵꓽ ꓙ꓿ ꓮ ꓟꓬ ꓛꓲ ꓪꓽ ꓘꓴ ꓐꓯˍ ꓟꓲ꓾ ꓮ ꓟꓬ ꓛꓲ ꓓꓰꓽ ꓐꓯˍ ꓟꓲ ꓟꓽ ꓒꓬꓱꓼ ꓡ ꓟ ꓙꓳˍ ꓕꓯ ꓣꓳ ꓕꓲ ꓧꓪꓹ ꓕꓲ ꓧꓪꓹ ꓠꓲꓹ ꓟ ꓐꓬ ꓡꓰ ꓥ꓿ ꓠꓲꓹ ꓟ ꓙꓲ ꓫꓵꓽ ꓙꓳˍ ꓟꓽ ꓓꓰꓽ ꓗꓳ꓿ ꓥ ꓝꓲ ꓐꓱ ꓫꓵꓽ ꓕꓲ ꓧꓪꓹ ꓧꓪ ꓙꓳ ꓗꓪ ꓥ ꓫꓵꓽ ꓧꓪ ꓤ ꓐꓴ꓿ ꓖꓳ ꓡꓱ ꓥ ꓟꓲ ꓪꓴ-ꓢ ꓠꓬ ꓖꓳ ꓡꓱ ꓟꓽ ꓥ ꓐꓷ꓿ ꓬꓲ ꓝꓲꓸ ꓝꓰꓹ ꓢꓲ ꓠꓬꓲ ꓟꓽ ꓥ ꓣꓳ ꓔꓯ ꓶꓼ ꓛꓳ ꓝꓲꓸ ꓫꓬꓼ ꓐꓷ꓿ ꓕꓯ ꓟ ꓔꓯ ꓣꓳ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵ꓿ ꓮ ꓠꓬꓲ ꓔꓱ ꓗꓪ ꓮ-ꓐ-ꓡ-ꓦ ꓐꓰ ꓢ-ꓣ ꓬꓲ ꓪꓽ ꓠꓬꓲꓽ ꓣꓳ ꓔꓯ ꓣꓳ ꓓꓵꓽ ꓙ ꓠꓬꓲ ꓕꓯ ꓠꓬ ꓤ ꓠꓱ ꓪ ꓟꓽ ꓓ ꓟ ꓟꓶ ꓟꓽ ꓓ ꓟ ꓦꓬꓼ ꓠꓬꓲ ꓥꓳ꓿ ꓟꓳꓽˍ ꓟꓲ ꓮꓽ ꓘꓶꓸ ꓟꓳꓽ ꓡꓳ꓿ ꓖꓳ ꓡꓱ ꓥ ꓟꓲ ꓪꓴ-ꓢ ꓡꓰ ꓢ-ꓣ ꓔꓯ ꓮ ꓡꓲ ꓐꓯˍ ꓣꓱꓽ ꓛꓰ ꓖꓶ ꓢꓲ ꓐꓯˍ ꓟ ꓔꓯ ꓣꓱꓽ ꓛꓰ ꓖꓶ ꓢꓲ ꓬꓲ ꓡꓰ ꓙ ꓟꓳ ꓔ ꓟ ꓦꓬꓼ ꓠꓬꓲ ꓗꓪ ꓢ-ꓣ ꓔꓯ ꓶꓼ ꓛꓳ ꓝꓲˍ ꓥ ꓙꓳ꓿ ꓮ ꓡꓲ ꓠꓬ ꓮ-ꓐ-ꓡ-ꓦ ꓟꓲ ꓟꓳꓽ ꓡꓰ ꓡ ꓐꓯˍ ꓟꓲ ꓪꓴ-ꓢ ꓡꓰ ꓬꓲ ꓝꓲꓸ ꓝꓰꓹ ꓔ ꓟ ꓝꓲꓸ ꓗꓪ ꓛꓲ ꓡꓰ ꓕꓯ ꓠꓬ ꓤ ꓶꓻ ꓡꓰ ꓢꓲ ꓠꓬꓲ ꓢ-ꓣ ꓠꓬ ꓮ-ꓐ-ꓡ-ꓦ ꓟꓲ ꓢ ꓮ-ꓐ-ꓡ-ꓦ ꓐꓱ ꓶ ꓤ ꓕꓱ ꓦꓵꓻ ꓖꓶˍ ꓡꓳ꓿ ꓮ ꓡꓲ ꓠꓬꓲ ꓟꓳꓽ ꓡꓰ ꓕꓯ ꓢꓲ ꓤ ꓠꓱ ꓕꓲ ꓣꓳ ꓔꓯꓹ ꓪ ꓕꓯ ꓫꓵꓽ ꓤ ꓧꓪ ꓤ ꓐꓴ ꓗꓹ ꓛꓲ ꓟꓽ ꓗꓹ ꓛꓲ꓿ ꓮꓽ ꓘꓶꓸ ꓗꓹ ꓛꓲˍ ꓥꓳ꓿ ꓣꓳꓽ ꓥ ꓟꓲ ꓗꓹ ꓛꓲ ꓓꓴ ꓥꓳ꓿ ꓖꓳ ꓟ ꓐꓳ ꓠꓴ ꓠꓬꓲ ꓪꓴ-ꓢ ꓠꓬ ꓬꓲ ꓝꓲꓸ ꓝꓰꓹ ꓢꓲ ꓠꓬꓲ ꓶꓼ ꓛꓳ ꓝꓲꓸ ꓫꓬꓼ ꓐꓴ꓾ ꓶꓼ ꓤ ꓫꓱꓹ ꓤ ꓖꓶ ꓫꓬꓼ ꓐꓴ꓾ ꓫꓬꓼ ꓧꓪ ꓤ ꓐꓴ꓿ ꓮ ꓡꓲ ꓠꓬꓲ ꓮ ꓕꓯ ꓥ ꓟꓲ ꓮ ꓕꓯ ꓟꓶ ꓕꓯ ꓪꓺꓼ ꓟꓽ ꓐꓯ ꓦ ꓕꓲ ꓗꓪ ꓢꓰꓹ ꓕꓳ ꓗꓪ ꓮ ꓡꓲ ꓠꓬꓲ ꓠꓬꓲꓸ ꓠꓬꓲ ꓣꓳ ꓕꓲ ꓧꓪꓹ ꓕꓲ ꓧꓪꓹ ꓶꓼ ꓓꓰꓽ ꓪꓽ ꓘꓴ ꓔ ꓟ ꓣꓳ ꓪꓺꓼ ꓠꓲꓹ ꓫꓵˍ ꓟ ꓣꓳ ꓟꓶ ꓠꓲꓹ ꓫꓵˍ ꓟ ꓣꓳ ꓠꓲꓹ ꓟ ꓗꓪ ꓣꓳ ꓠꓽ ꓮꓽ ꓘꓶꓸ ꓞꓹ ꓥ꓿ ꓮꓽ ꓘꓶꓸ ꓮ ꓡꓲ ꓐꓯ ꓦꓴ ꓠꓬꓹ ꓟꓽ ꓐ ꓡ꓾ ꓡꓳꓸ ꓠꓬꓹ ꓟꓽ ꓐ ꓡ꓾ ꓠꓲꓹ ꓞ ꓕꓲ ꓠꓲꓹ ꓞ ꓪꓽ ꓠꓲꓹ ꓫꓵˍ ꓖꓳ ꓡꓱ ꓖꓶ ꓟꓽ ꓥ ꓐꓷ꓿ ꓬꓳ ꓧꓪ ꓪꓴ-ꓢ ꓠꓬ ꓣꓳ ꓔꓯ ꓬꓲ ꓙꓵꓹ ꓬꓲ ꓦꓬꓼ ꓠꓬꓲ ꓝꓰꓹ ꓖꓶ ꓢꓲ ꓟꓽ ꓥ꓿ ꓣꓳ ꓔꓯ ꓶꓼ ꓛꓳ ꓝꓲˍ ꓟ ꓥ ꓐꓷ ꓐꓯˍ ꓟ ꓣꓳ ꓕꓱ ꓡꓱ ꓮ ꓡꓲ ꓕꓲ ꓣꓳ ꓥ ꓟꓲ ꓢꓷꓸ ꓡꓰ ꓝꓲ꓿ ꓖꓳ ꓟ ꓐꓰ ꓕꓲ ꓡꓰ ꓦꓲ-ꓐꓬꓱ ꓕꓳ 11 ꓕꓱ 11 ꓝꓲꓸ ꓗꓪ꓾ ꓦꓲ-ꓐꓬꓱ ꓕꓳ 11 ꓕꓱ 11 ꓝꓲꓸ ꓗꓪ ꓢ-ꓣ ꓟꓲ ꓬꓲ ꓘꓳꓼ ꓗꓳꓸ ꓗꓷ ꓗꓸ ꓠꓯ ꓙꓲ ꓠꓲꓹ ꓗꓪ ꓐꓰ ꓜꓽ ꓶꓻ ꓡꓰ ꓠꓹ ꓟ ꓪꓽ ꓠꓬꓲˍ ꓟ ꓟꓶˍ ꓡꓳ꓿ ꓮ ꓡꓲꓳ ꓐꓯ ꓠꓬ ꓬꓲ ꓔꓯ ꓜꓽ ꓖꓶ ꓙ ꓟꓳ ꓢꓴ ꓪꓴ-ꓢ ꓠꓬ ꓦ ꓡꓱ ꓐꓳˍ ꓟ ꓥ ꓡꓳ ꓐꓰ ꓙꓲˍ ꓡꓳ꓿ ꓮ ꓕꓯ ꓢ-ꓣ ꓗꓷ ꓬꓲ ꓟꓳꓽ ꓡꓰ ꓡ ꓐꓯˍ ꓟꓲ ꓬꓲ ꓝꓲꓸ ꓔꓶ ꓔ ꓢꓲ ꓝꓰꓹ ꓔ ꓢꓲ ꓖꓶ ꓢꓴ ꓶꓼ ꓛꓳ ꓝꓲ ꓢꓴ ꓣꓱꓽ ꓛꓰ ꓖꓶ ꓢꓴ ꓪꓴ-ꓢ ꓔꓯ ꓠꓬ ꓬꓲ ꓦ ꓡꓱ ꓐꓳˍ ꓡꓳ ꓣꓳ꓿ ꓛꓲ ꓤ ꓧꓪ ꓤ ꓐꓴ ꓮ ꓠꓬꓲ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓛꓲ ꓤ ꓧꓪ ꓤ ꓐꓴ ꓮ ꓡꓲ ꓕꓲ ꓣꓳ ꓥ ꓟꓲ ꓣꓳ ꓐꓹ ꓐ ꓪꓴ-ꓢ ꓔꓯ ꓣꓳ ꓠꓽ ꓮ ꓕꓯˍ ꓟꓲ ꓦ ꓡꓱ ꓐꓳ ꓠ ꓔ ꓥ꓿ ꓠꓴ ꓥꓪ ꓮ ꓡꓲ ꓫꓵꓽ ꓦꓬꓼ ꓠꓬꓲ ꓗꓳꓸ ꓡ ꓐꓯˍ ꓟꓲ ꓠꓲꓹ ꓟ ꓣꓳ ꓡꓰ ꓓꓴ ꓟꓽ ꓥ꓾ ꓠꓲꓹ ꓟ ꓙꓬ ꓡꓰ ꓓꓴ ꓟꓽ ꓥ꓿ ꓝꓰꓽ ꓔ ꓟ ꓝꓲꓸ ꓬꓲ ꓝꓲꓸ ꓑꓲ ꓡ ꓥꓳ ꓐꓯ ꓠꓬ ꓣꓳ ꓔꓯ ꓪꓴ-ꓢ ꓡꓰ ꓶꓼ ꓛꓳ ꓝꓲˍ ꓥꓳ꓿ ꓶꓼ ꓤ ꓫꓱꓹ ꓤ ꓣꓳ ꓔꓯ ꓧꓳꓽ ꓖꓶ ꓡ ꓥꓳ꓿ ꓮ ꓟꓯ꓿ ꓖꓳ ꓟ ꓑꓳꓸ ꓓꓴ ꓠꓬꓲ ꓢ-ꓣ ꓠꓬ ꓬꓲ ꓟꓳꓽ ꓡꓰ ꓡ ꓐꓯˍ ꓟꓲ ꓬꓲ ꓘꓳꓼ ꓗꓳꓸ ꓗꓷ ꓡ ꓐꓯˍ ꓟꓲ ꓬꓲ ꓙꓲˍ ꓡꓳ꓿ ꓬ-ꓗꓴ-ꓓꓴ 1 ꓕꓱ 6 ꓝꓲꓸ ꓗꓪ ꓙꓵꓻ ꓠꓲꓹ ꓙꓳ ꓙꓳ ꓓꓰꓽ ꓠꓯꓹ ꓟ ꓣꓳ ꓔꓯ ꓟꓸ ꓖꓶ ꓡ ꓥ꓿ ꓮꓸ ꓫꓵ ꓓꓰꓽ ꓡ ꓐꓯˍ ꓟꓲ ꓕꓱ ꓗꓪ ꓐꓯˍ ꓟ ꓥ꓾ ꓟꓽ ꓓꓵꓽ ꓙꓽ ꓟꓬꓽ ꓟꓬꓽ ꓓꓰꓽ ꓠꓯꓹ ꓡꓳ ꓕꓱ ꓡꓱ ꓐꓯˍ ꓟ꓿ ꓓꓵꓽ ꓙꓽ ꓟꓬꓽ ꓥꓳ ꓐꓯ ꓠꓬ ꓬꓲ ꓡꓴꓽ ꓐꓱ ꓗꓪ ꓟ ꓬꓲ ꓡꓯꓼ ꓟꓲꓼ ꓡꓰ ꓐꓰ ꓟꓽ ꓥ꓿ ꓦ ꓡ ꓦ ꓡ ꓒ ꓡ ꓒ ꓡ ꓥ꓾ ꓗꓳꓸ ꓐꓳ ꓒ ꓩꓴ ꓬꓲꓻ ꓒ ꓥ꓾ ꓔ ꓐꓳ ꓒ ꓩꓴ ꓟ ꓡꓰ ꓐꓰ ꓗꓹ ꓥ ꓐꓰ ꓫꓵꓽ꓿ ꓮ ꓠꓬ ꓣꓳ ꓓꓰꓽˍ ꓟ ꓮꓽ ꓙꓵ ꓥ ꓟꓲ ꓟꓽ ꓓꓵꓽ ꓙꓽ ꓟꓬꓽ ꓟꓬꓽ ꓠꓲꓹ ꓟ ꓗꓪ ꓐꓰ ꓕꓶꓸ ꓕꓶꓸ ꓡꓰ ꓓꓰꓽ ꓠꓯꓹ ꓡꓳ ꓐꓰ ꓟꓸ ꓟꓲ ꓕꓱ ꓟ ꓗꓪ ꓐꓰ ꓣꓳ ꓔꓯ ꓕꓱ ꓡꓰ ꓢꓷꓸ ꓡꓰ ꓝꓲˍ ꓥ꓿ ꓖꓳ ꓟ ꓘꓴꓽ ꓠꓯꓸꓼ ꓗꓪ ꓢ-ꓣ ꓠꓬ ꓙꓵꓻ ꓠꓲꓹ ꓗꓪ ꓐꓰ ꓦ ꓡꓱ ꓐꓳˍ ꓟ ꓡꓰ ꓐꓰ ꓣꓳ ꓪꓴ-ꓢ ꓔꓯ ꓮ ꓡꓲ ꓕꓲ ꓣꓳ ꓥ ꓟꓲ ꓬꓲ ꓤ ꓬꓲ ꓠꓱ ꓐꓴ ꓦ ꓡꓱ ꓐꓳ ꓓꓴ ꓬꓰ ꓡꓯ ꓐꓰ ꓕꓱ ꓡꓱ ꓘꓶꓸ ꓖꓶ ꓡꓯꓽ ꓘꓳ ꓬꓲꓼ ꓠꓬꓲꓸ ꓖꓶ ꓡꓯꓽ ꓘꓳ ꓠꓲꓹ ꓫꓵˍ ꓟ ꓥꓳ꓿ ꓖꓳ ꓟ ꓑꓳꓸ ꓓꓴ ꓠꓬꓲ ꓠꓬꓲ ꓘꓶꓽ ꓕꓲ ꓘꓶꓽ ꓗꓪ ꓪꓴ-ꓢ ꓠꓬ ꓬꓲ ꓝꓲꓸ ꓝꓰꓹ ꓔ ꓢꓲ ꓠꓬꓲ ꓣꓳ ꓔꓯ ꓶꓼ ꓛꓳ ꓝꓲˍ ꓥ ꓐꓯ ꓓꓴ ꓟ ꓥ꓿ ꓠꓬꓲ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓬꓰ-ꓡꓲ-ꓟꓲ ꓕꓳ 8 ꓕꓱ 7 ꓝꓲꓸ ꓗꓪ ꓠꓬꓹ ꓫꓵꓽ ꓠꓬꓹ ꓙꓰꓽ ꓠꓬ ꓬꓲ ꓐꓱ ꓶ ꓝꓰꓹ ꓔ ꓟ ꓝꓲꓸ ꓔꓯ ꓢꓷꓸˍ ꓡꓳ ꓙꓳ꓿ ꓢ ꓘꓶꓽ ꓕꓲ ꓘꓶꓽ ꓗꓪ ꓠꓬꓹ ꓫꓵꓽ ꓠꓬꓹ ꓙꓰꓽ ꓥ ꓟꓲ ꓬꓲ ꓐꓱ ꓶ ꓬꓲ ꓝꓲꓸ ꓝꓰꓹ ꓔ ꓟ ꓔꓯ ꓢꓷꓸˍ ꓡꓳ꓿ ꓕꓱ ꓗꓪ ꓔꓯ ꓐꓯ ꓟꓵꓽ ꓪꓴꓽ ꓗꓪ ꓟ ꓛꓲ ꓫꓵ ꓠꓬꓹ ꓠꓬ ꓬꓲ ꓐꓱ ꓶ ꓝꓰꓹ ꓔ ꓟ ꓝꓲꓸ ꓔꓯ ꓢꓷꓸˍ ꓡꓳ꓿ ꓮꓸ ꓖꓴꓽ ꓚ ꓟꓯꓹ ꓐꓰ ꓙꓱ ꓪꓴꓸ ꓟ ꓟꓲ ꓮ ꓕꓯꓽ ꓕꓲ ꓝꓲꓸ ꓗꓪ ꓮ ꓡꓲ ꓔꓯꓸ ꓟꓳꓸ ꓐꓱ ꓙꓰ ꓢꓲ ꓮ ꓡꓲ ꓗꓪ ꓔꓬ ꓠꓹ ꓟ ꓢꓷꓸˍ ꓡꓳ꓿ ꓖꓳ ꓡꓱ ꓥ ꓟꓲ ꓥꓪ ꓑ ꓫꓬꓼ ꓐꓴ ꓠꓽ ꓬꓲ ꓪꓴꓸ ꓧꓪꓽ ꓥꓪ ꓙꓲꓽ ꓚꓱꓹ ꓔꓯ ꓟꓽ ꓢꓷ꓿ ꓬꓲ-ꓢꓷ-ꓡꓰ ꓐꓴ ꓔꓯ ꓘꓶꓸ ꓖꓶ ꓬꓲꓼ ꓠꓬꓲꓸ ꓖꓶˍ ꓟ ꓐꓯ ꓘꓶꓽ ꓥꓳ꓿ ꓟꓵꓽ ꓪꓴꓽ ꓗꓪ ꓟ ꓠꓬꓹ ꓐꓯ ꓡꓰ ꓟ ꓥ꓿ ꓔꓱ ꓪ ꓟꓵꓽ ꓪꓴꓽ ꓗꓪ ꓛꓲ ꓫꓵ ꓠꓬꓹ ꓐꓯ ꓮꓸ ꓖꓴꓽ ꓚ ꓟꓯꓹ ꓐꓯ ꓥ꓾ ꓙꓱ ꓪꓴꓸ ꓐꓯ ꓕꓱ ꓟ ꓣꓳ ꓓꓵꓽ ꓙꓽ ꓗꓴꓸ ꓥꓳ꓿ ꓠꓬꓹ ꓫꓵꓽ ꓠꓬꓹ ꓙꓰꓽ ꓐꓯ ꓟꓲ ꓐꓯ ꓡꓰ ꓥ꓿ ꓮ ꓡꓲ ꓠꓬꓲ ꓬꓲ ꓐꓱ ꓶ ꓝꓰꓹ ꓔ ꓟ ꓝꓲꓸ ꓮ ꓡꓲ ꓕꓲ ꓝꓲꓸ ꓗꓪ ꓮ ꓡꓲ ꓔꓯ ꓟꓳꓸ ꓔꓬ ꓙꓰ ꓠꓹ ꓟ ꓮ ꓡꓲ ꓔꓯ ꓟꓳꓸ ꓐꓱ ꓙꓰ ꓢꓲ ꓠꓬꓲ ꓥ ꓠꓬ ꓬꓲ ꓢꓶꓽ ꓜꓽ ꓠꓹ ꓟ ꓬꓲ ꓔꓬ ꓠꓹ ꓟ ꓥ ꓟꓶ ꓞꓳ ꓟꓶ ꓠꓶ ꓙꓬ ꓝꓲꓸ ꓪꓽ ꓡꓲ ꓝꓲꓸ ꓪꓽ ꓖꓪ ꓝꓲꓸ ꓪꓽ ꓡꓲ ꓝꓲꓸ ꓗꓪ ꓮ ꓡꓲ ꓗꓪ ꓔꓬ ꓠꓬꓹ ꓫꓵꓽ ꓠꓬꓹ ꓙꓰ ꓧꓪꓽ ꓫꓵꓽ ꓧꓪꓽ ꓙꓰ ꓠꓬ ꓡ ꓞꓳ ꓢꓶꓸ ꓟꓽ ꓞꓲ ꓢꓷꓸ ꓥ꓿ ꓬꓲꓼ ꓤ ꓠꓬꓲ ꓤ ꓐꓴ ꓮ ꓡꓲ ꓠꓬꓲ ꓬꓲ ꓐꓬꓱꓼ ꓶ ꓝꓲ ꓔ ꓟ ꓬꓲ ꓝꓲꓸ ꓔꓯ ꓢꓷꓸ ꓡꓳ ꓙꓳ꓿ ꓖꓳ ꓡꓱ ꓥ ꓟꓲ ꓪꓴ-ꓢ ꓡꓰ ꓬꓲ-ꓢꓷ-ꓡꓰ ꓐꓴ ꓔꓯ ꓡꓰ ꓐꓯ꓾ ꓬꓲ-ꓢꓷ-ꓡꓰ ꓐꓴ ꓠꓬ ꓥꓪ ꓑ ꓫꓬꓼ ꓐꓴ ꓠꓽ ꓬꓲ ꓪꓽ ꓬꓲ ꓧꓪꓽ ꓥꓪ ꓙꓲꓽ ꓚꓱꓹ ꓔꓯ ꓬꓲ ꓪꓽ ꓟꓽ ꓢꓷ꓿ ꓪꓴ-ꓢ ꓡꓰ ꓙꓲꓽ ꓚꓱꓹ ꓟꓳ-ꓫꓲ ꓗꓪ ꓐꓰ ꓙꓲꓽ ꓗ ꓬꓲ ꓪꓽ ꓔꓯ ꓖꓶˍ꓿ ꓖꓳ ꓡꓱ ꓥ ꓟꓲ ꓟꓳ-ꓫꓲ ꓗꓪ ꓐꓰ ꓖꓶ ꓔ ꓟ ꓙꓲꓽ ꓚꓱꓹ ꓬꓲ ꓪꓽ ꓘꓳ ꓣꓴ ꓟꓶˍ ꓡꓳ꓿ ꓖꓳ ꓡꓱ ꓥ ꓟꓲ ꓙꓲꓽ ꓚꓱꓹ ꓔꓯ ꓬꓲ ꓪꓽ ꓟꓽ ꓢꓷꓸˍ ꓟ ꓡꓰ ꓐꓰ ꓟꓽ ꓛꓳˍ ꓟ ꓮꓽ ꓟꓬꓹ ꓗꓷ ꓡꓰꓳ꓿ ꓕꓱ ꓟ ꓢꓲꓽ ꓬꓹ ꓕꓳ ꓗꓪ ꓐꓰ ꓣꓳ ꓔꓯ ꓕꓱ ꓡꓰ ꓢꓷꓸ ꓡꓰ ꓝꓲˍ ꓡꓳ꓿ ꓫꓬꓹ ꓧꓪ ꓤ ꓐꓴ ꓖꓳ ꓟ ꓑꓶꓸ ꓓꓴ ꓠꓬꓲꓸ ꓠꓬꓲ ꓕꓯ ꓧꓪꓹ ꓕꓯ ꓧꓪꓹ ꓣꓳ ꓡꓰ ꓙꓲꓽ ꓤ ꓔꓯ ꓥ ꓠꓬꓹ ꓫꓵꓽ ꓠꓬꓹ ꓙꓰ ꓔꓯ ꓖꓼ ꓟꓽ ꓟꓶ ꓫꓵꓽ ꓖꓶ ꓬꓲ ꓝꓲꓸ ꓕꓲ ꓧꓪꓹ ꓕꓲ ꓧꓪꓹ ꓙꓳ ꓡꓯ ꓡꓰ ꓟꓽ ꓢꓷ꓿ ꓣꓳ ꓧꓪꓸ ꓛꓲ ꓡꓯ꓿ ꓮ ꓡꓯ ꓬꓲ-ꓢ-ꓬ ꓕꓳ ꓕꓲ ꓕꓱ ꓢ ꓝꓲꓸ ꓗꓪ ꓡꓰ ꓐꓯ꓾ ꓮꓸ ꓠꓬꓲꓽˍ ꓟꓲ ꓬꓲ ꓢꓲ ꓒꓽ ꓔꓯ ꓢꓷꓸˍ ꓡꓳ꓿ ꓕꓳ ꓡ ꓟꓴꓽˍ ꓟꓲ ꓬꓲ ꓢꓲ ꓒꓽ ꓡꓰ ꓬꓲ ꓔꓯ ꓖꓶ ꓤ ꓖꓴ ꓡꓴꓽ ꓕꓴꓽ ꓔꓯ ꓢꓷꓸˍ ꓡꓳ꓿ ꓖꓳ ꓡꓱ ꓥ ꓟꓲ ꓥꓪ ꓑ ꓫꓬꓼ ꓬꓲ-ꓢꓷ-ꓡꓰ ꓐꓴ ꓠꓽ ꓥꓪ ꓔꓯ ꓟꓽ ꓢꓷ꓿ ꓥꓪ ꓡ ꓞꓳ ꓠꓽ ꓬꓲ ꓪꓽ ꓔꓯ ꓦꓵꓻ ꓙ ꓢꓴ ꓔꓯ ꓟꓽ ꓙꓽ ꓜꓲꓼ ꓐꓯˍ ꓡꓳ꓿ ꓔꓲ ꓗꓪ ꓖꓶ ꓥ ꓬꓲ-ꓢꓷ-ꓡꓰ ꓐꓴ ꓔꓯ ꓠꓬꓲꓸ ꓖꓶˍ ꓟ ꓬꓲ ꓪꓽ ꓔꓯ ꓘꓶꓸ ꓖꓶˍ ꓟ ꓥ ꓠꓬ ꓬꓲ ꓪꓽ ꓔꓯ ꓕ ꓘꓶꓽˍ ꓟꓲ ꓥꓳ ꓥ꓿ ꓙꓱꓽ ꓤ ꓟ ꓞꓲ ꓮꓸ ꓠꓬꓲꓽ ꓠꓬ ꓬꓲ ꓢꓲ ꓒꓽ ꓔꓯ ꓢꓷꓸˍ ꓞꓼ ꓐꓳ ꓖꓶˍ ꓠꓬ ꓶꓼ ꓤ ꓗꓪ ꓐꓰ ꓬꓲ ꓟꓲ ꓞꓶꓻ ꓢꓲ ꓐꓯ ꓩꓴ ꓕꓯ ꓡꓰ ꓢꓷꓸˍ ꓟꓽ ꓢꓷꓸ꓾ ꓢꓷꓸˍ ꓡꓳ꓿ ꓣꓳ ꓔꓯ ꓣꓳ ꓔꓯ ꓗꓪ ꓟꓽ ꓔꓷꓹ ꓙꓵꓽ ꓡ꓾ ꓔꓷꓹ ꓙꓵꓽ ꓡ ꓡꓳ꓿ ꓮ ꓡꓲ ꓠꓬꓲ ꓮꓸ ꓠꓬꓲꓽ ꓠꓬ ꓬꓲ ꓢꓲ ꓒꓽ ꓔꓯ ꓢꓷꓸˍ ꓕꓳ ꓡ ꓟꓴꓽ ꓥ ꓟꓲ ꓬꓲ ꓔꓯ ꓖꓶ ꓤ ꓖꓴ ꓡꓴꓽ ꓕꓴꓽ ꓔꓯ ꓢꓷꓸˍ ꓡꓳ꓿ ꓣꓳ ꓫꓬꓹ ꓧꓪ ꓤ ꓐꓴ ꓮꓽ ꓗꓸ ꓓꓵꓽ ꓙ ꓟꓶˍ ꓥ꓿ ꓠꓴ ꓪꓽ ꓕꓲ ꓧꓪꓹ ꓕꓲ ꓧꓪꓹ ꓩꓰ-ꓢꓲ-ꓐꓴ ꓗꓪ ꓟꓳꓻˍ ꓡꓰ ꓟꓽ ꓢꓷꓸ ꓥ꓿ ꓬꓲ ꓝꓮꓲ ꓤ ꓮꓸ ꓠꓽ ꓕꓲ ꓫꓵꓽ ꓡꓰ ꓬꓲ ꓢꓲ ꓒꓽ ꓬꓰ ꓶˍ ꓟ ꓬꓲ ꓢꓲ ꓒꓽ ꓡꓰ ꓬꓲ ꓔꓯ ꓮ ꓡꓲ ꓟꓸ ꓶˍ ꓟ ꓖꓳ ꓡꓱ ꓢꓷꓸˍ ꓐꓷ꓿ ꓠꓴ ꓪꓽ ꓟꓳꓻ ꓟꓽ ꓟꓳꓻ ꓟꓽ ꓢꓷꓸ ꓟꓽ ꓥ꓿ ꓬꓲ ꓟꓷꓽ ꓠꓷꓹ ꓗꓪ ꓬꓲ ꓙ ꓗꓶꓸ ꓕꓱ ꓡꓱ ꓘꓳꓼ ꓔ ꓢꓲ ꓬꓲ ꓝꓮꓲ ꓐꓰ ꓔꓬ ꓗꓴˍ ꓥ꓿ ꓕꓲ ꓟ ꓡ ꓕꓲ ꓟ ꓕꓲ ꓟ ꓕꓲ ꓟ ꓕꓲ ꓬꓲ ꓢꓲ ꓒꓽ ꓡꓰ ꓥ ꓙ ꓖꓶ ꓙˍ ꓟ ꓕꓱ ꓡꓱ ꓡꓳꓸ ꓟꓳˍ꓿ ꓮ ꓡꓲ ꓠꓬꓲꓸ ꓠꓬꓲ ꓣꓳ ꓟꓽ ꓓ ꓣꓳ ꓧꓪꓸ ꓛꓲꓽ ꓚꓳꓽˍ ꓟ ꓟꓽ ꓓ ꓣꓳ ꓦ ꓡꓱ ꓠ ꓗꓹ ꓟ ꓟꓽ ꓓ ꓣꓳ ꓬꓲ ꓔꓯ ꓦ ꓡꓱˍ ꓟ ꓗꓪ ꓕꓶꓻ ꓡꓰ ꓠꓹ ꓟ ꓕꓱ ꓟ ꓠꓽ ꓣꓳ ꓪꓴ-ꓢ ꓥꓳ꓿ ꓠꓬꓲꓸ ꓠꓬꓲ ꓣꓳ ꓢꓲ ꓒꓽ ꓣꓳ ꓔꓯ ꓚꓰꓼ ꓢꓴ ꓣꓳ ꓔꓯ ꓑꓵꓹ ꓢꓴ ꓣꓳ ꓐꓹ ꓐ ꓪꓴ-ꓢ ꓥ꓿ ꓬꓲ-ꓢꓷ-ꓡꓰ ꓐꓴ ꓫꓱ ꓫꓱ ꓣꓳ ꓶꓻ ꓟꓽ ꓗꓷ ꓡꓰ ꓠꓹ ꓟ ꓣꓳ ꓧꓪꓸ ꓛꓲ ꓡꓯ꓿ ꓕꓲ ꓧꓪꓹ ꓕꓲ ꓧꓪꓹ ꓣꓳ ꓔꓯ ꓚꓰꓼ ꓢꓴ ꓥꓳ ꓣꓳ ꓔꓯ ꓦꓵꓻ ꓢꓴ ꓣꓳ ꓔꓯ ꓖꓶ ꓙꓽ ꓔꓬ ꓢꓴ ꓣꓳ ꓐꓹ ꓐ ꓪꓴ-ꓢ ꓔꓯ ꓟꓲ ꓡꓰ ꓗꓷ ꓟ ꓕꓲ ꓧꓪꓹ ꓕꓲ ꓧꓪꓹ ꓫꓵꓻ ꓤ ꓧꓪ ꓤ ꓐꓴ ꓙꓳˍ ꓡꓰ ꓟꓽ ꓢꓷ ꓚꓲ ꓛꓬ ꓓꓴꓽ ꓙ ꓠꓬꓲ ꓡꓯ ꓙꓳ ꓗꓪ ꓥ ꓬꓲꓼ ꓤ ꓠꓬꓲ ꓤ ꓐꓴ꓿ ꓠꓬꓲꓸ ꓠꓬꓲ ꓣꓳ ꓪꓴ-ꓢ ꓠꓬ ꓣꓳ ꓔꓯ ꓚꓰꓼ ꓔ ꓟ ꓡꓰ ꓟꓽ ꓞꓲ ꓣꓳ ꓮ ꓡꓲ ꓗꓪ ꓔꓬ ꓡ ꓐꓯˍ ꓟꓲ ꓣꓳ ꓣꓱꓽ ꓬꓯꓼˍ ꓟ ꓜꓽ ꓓꓴ ꓓꓳ ꓓꓴ ꓣꓳ ꓔꓯ ꓖꓶ ꓜꓽ ꓢꓴ ꓣꓳ ꓐꓹ ꓐ ꓪꓴ-ꓢ ꓥ꓿ ꓟꓴꓽ ꓪꓽ ꓕꓳ ꓗꓪ ꓣꓱꓽ ꓠꓬꓲˍ ꓕꓯ ꓜꓽ ꓓꓴ ꓓꓳ ꓓꓴ ꓖꓶ ꓢꓴ ꓠꓬ ꓐꓹ ꓐ ꓪꓴ-ꓢ ꓥ꓾ ꓬꓲꓼ ꓧꓪꓽ ꓪꓴ-ꓢ ꓥ ꓐꓯ ꓔ꓿ ꓫꓵꓻ ꓤ ꓧꓪ ꓤ ꓐꓴ ꓖꓳ ꓟ ꓐꓳ ꓠꓴ ꓠꓬꓲꓸ ꓠꓬꓲ ꓣꓳ ꓪꓴ-ꓢ ꓔꓯ ꓣꓳ ꓢꓲ ꓒꓽ ꓔꓯ ꓣꓳ ꓔꓯ ꓚꓰꓼ ꓢꓴ ꓔꓯ ꓟꓽ ꓟꓲ ꓡꓰ ꓠꓹ ꓟ ꓣꓳ ꓧꓪꓸ ꓛꓲ ꓡꓯ꓿ ꓣꓳ ꓔꓯ ꓦꓵꓻ ꓙ ꓢꓴ ꓣꓳ ꓐꓹ ꓐ ꓪꓴ-ꓢ ꓔꓯ ꓟꓳꓸ ꓥ ꓟꓲ ꓮ ꓡꓲ ꓕꓲ ꓥ ꓟꓲ ꓙꓽ ꓜꓽ ꓜꓲꓼ ꓢꓴ ꓬꓰ ꓡꓯ ꓐꓰ ꓕꓱ ꓡꓱ ꓪꓴꓸ ꓡꓯꓽ ꓘꓳˍ ꓥꓳ꓿ ꓮ ꓡꓲ ꓠꓬꓲ ꓢ ꓘꓶꓽ ꓕꓲ ꓘꓶꓽ ꓗꓪ ꓠꓬ ꓠꓬꓹ ꓫꓵꓽ ꓠꓬꓹ ꓙꓵꓽ ꓠꓬ ꓬꓲ ꓐꓱ ꓶ ꓝꓰꓽ ꓔ ꓟ ꓝꓲꓸ ꓔꓯ ꓢꓷꓸˍ ꓡꓳ ꓐꓯˍ ꓟ ꓡꓰ ꓐꓰ ꓣꓳ ꓥ ꓟꓲ ꓬꓲ ꓝꓲꓸ ꓕꓱ ꓟ ꓔꓯ ꓝꓰꓽ ꓔ ꓖꓶˍ ꓟ ꓔꓯ ꓣꓳ ꓢꓷꓸ ꓡꓰ ꓝꓲ꓿ ꓡꓲ ꓟ ꓕꓲ ꓟ ꓗꓪ ꓣꓳ ꓟ ꓕꓳ 13 ꓕꓱ 11 ꓝꓲꓸ ꓗꓪ ꓧꓪꓸ ꓛꓲꓽ ꓝꓲꓸ ꓔꓯ ꓢꓷꓸ ꓠꓯꓹ ꓟ ꓟꓸ ꓖꓶ ꓡ ꓡꓳ꓿ ꓧꓪꓸ ꓛꓲꓽ ꓝꓲꓸ ꓔꓯ ꓢꓷꓸ ꓠꓹ ꓟ ꓟꓸ ꓖꓶ ꓡ ꓥ꓿ ꓝꓮꓲ ꓮ ꓟꓶ ꓠꓬ ꓬꓲꓼ ꓟꓶ ꓧꓪꓸ ꓛꓲꓽ ꓡ ꓝꓲꓸ ꓥ ꓟ ꓠꓴ ꓪꓽ ꓢꓷꓸˍ ꓠꓬꓲ ꓟꓬꓽ ꓠꓬꓲ ꓖꓳ ꓡꓱ ꓬꓲꓼ ꓮ ꓡꓲꓳ ꓐꓯ ꓠꓬ ꓣꓳ ꓚꓬꓴ ꓟꓶˍ ꓟ ꓠꓬ ꓬꓲ ꓪꓴꓸ ꓙꓲ ꓕꓯ ꓟ ꓢꓶꓸ ꓟꓽ ꓞꓲ ꓮ ꓟꓶ ꓠꓶꓽ ꓡꓳ꓿ ꓫꓵꓽ ꓤ ꓧꓪ ꓤ ꓐꓴ ꓟꓸ ꓟꓲ ꓕꓱ ꓟ ꓗꓪ ꓣꓳ ꓓꓵꓽ ꓙ ꓠꓬꓲˍ ꓕꓯ ꓣꓳ ꓢꓲ ꓒꓽ ꓬꓰ-ꓢꓴ ꓙꓲ-ꓢꓴ ꓣꓳ ꓢꓲ ꓒꓽ ꓠꓬ ꓣꓳ ꓔꓯ ꓣꓴ ꓖꓶ ꓡ ꓠꓹ ꓟ ꓥ ꓠꓬꓲꓽ ꓧꓪꓹ ꓕꓲ ꓧꓪꓹ ꓬꓲꓼ ꓡ ꓟ ꓦꓬꓼ ꓠꓬꓲ ꓠꓬ ꓠꓶꓽ ꓠꓶꓽ ꓗꓹ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓮ ꓟꓶ ꓠꓬ ꓬꓲꓼ ꓟꓶ ꓧꓪꓸ ꓛꓲ ꓡ ꓟ ꓝꓲꓸ ꓥ ꓟ ꓠꓴ ꓪꓽ ꓢꓷꓸ ꓠꓯꓹ ꓡꓳ꓿ ꓟꓬꓽ ꓠꓬꓲ ꓖꓳ ꓡꓱ ꓬꓰ ꓐꓯˍ ꓟ ꓫꓵꓽ ꓤ ꓧꓪ ꓤ ꓐꓴ ꓣꓳ ꓚꓬꓴ ꓟꓶˍ ꓟ ꓠꓬ ꓬꓲ ꓪꓴꓸ ꓙꓲ ꓕꓯ ꓟ ꓢꓶꓸ ꓟꓽ ꓞꓲ ꓮ ꓟꓶ ꓠꓶꓽ ꓡꓳ꓿ ꓬꓲ ꓪꓴꓸ ꓙꓲ ꓕꓯ ꓟ ꓢꓶꓸ ꓟꓽ ꓞꓲ ꓮ ꓟꓶ ꓠꓶꓽ ꓡꓳ꓿ ꓬꓲ ꓪꓴꓸ ꓙꓲ ꓢꓴ ꓥ ꓔ ꓑꓳꓸ ꓠꓬ ꓢꓯꓼ ꓟꓬ ꓟꓶ ꓔ ꓟ ꓥꓳ꓾ ꓢꓯꓼ ꓟꓬ ꓝꓸ ꓟꓶ ꓔ ꓟ ꓥꓳ꓿ ꓮ ꓡꓲ ꓠꓬꓲ ꓮ ꓟꓶ ꓠꓶꓽ ꓡꓳ ꓐꓯˍ ꓟ ꓠꓬ ꓠꓬꓲꓸ ꓠꓬꓲ ꓢꓯꓼ ꓟꓬ ꓟꓽ ꓝꓸ ꓟꓶ ꓟꓽ ꓗꓷ ꓡꓰ ꓠꓹ ꓟ ꓧꓪꓸ ꓛꓲ ꓐꓯˍ ꓟ ꓣꓳ ꓔꓯ ꓕꓲ ꓚ ꓬꓲꓼ ꓠꓬꓲꓸ ꓖꓶˍ ꓟ ꓥꓳ꓿ ꓫꓵꓽ ꓤ ꓧꓪ ꓤ ꓐꓴ ꓮ ꓡꓲ ꓠꓬꓲ ꓢꓯꓼ ꓟꓬ ꓝꓸ ꓟ ꓦꓬꓼ ꓠꓬꓲ ꓬꓲ ꓙꓲ ꓪꓴ-ꓢ ꓡꓰ ꓔꓶ ꓔ ꓟ ꓖꓶ ꓔ ꓟ ꓦꓬꓼ ꓠꓬꓲ ꓬꓲ ꓙꓲ ꓐꓲ ꓡ ꓔꓬ ꓡꓳ ꓐꓰ ꓣꓳ ꓔꓯ ꓕꓱ ꓟ ꓗꓪ ꓐꓰ ꓢꓷꓸ ꓡꓰ ꓝꓲˍ ꓥ꓿ ꓫꓵꓽ ꓤ ꓧꓪ ꓤ ꓐꓴ ꓖꓳ ꓟ ꓑꓶꓸ ꓓꓴ ꓮ ꓡꓲ ꓕꓲ ꓣꓳ ꓥ ꓟꓲ ꓢꓯꓼ ꓟꓬ ꓟꓽ ꓝꓸ ꓟꓶ ꓟꓽ ꓗꓷ ꓡꓰ ꓠꓹ ꓟ꓾ ꓟꓽ ꓚꓱꓹ ꓟꓶ ꓟꓽ ꓗꓷ ꓡꓰ ꓠꓹ ꓟ ꓣꓳ ꓔꓯ ꓟꓽ ꓛꓵꓸ ꓕꓯ ꓡꓰ ꓪꓴ-ꓢ ꓐꓯ ꓘꓶꓽ ꓗꓪ ꓐꓰ ꓣꓳ ꓔꓯ ꓬꓲꓼ ꓠꓬꓲꓸ ꓖꓶˍ ꓥ꓿ ꓖꓳ ꓡꓱ ꓥ ꓟꓲ ꓡ ꓞꓳ ꓠꓬ ꓟꓶꓼ ꓘꓶꓽ ꓢ ꓘꓪ ꓠꓬ ꓬꓲꓼ ꓟꓶˍ ꓟꓽ ꓬꓲꓼ ꓟꓶ ꓟꓽ ꓥ ꓥ ꓬꓲꓼ ꓟꓶˍ꓿ ꓖꓳ ꓡꓱ ꓥ ꓟꓲ ꓬꓲꓼ ꓟꓶ ꓧꓪꓸ ꓛꓲꓽ ꓝꓲꓸ ꓐꓯ ꓠꓬ ꓠꓬꓲꓸ ꓠꓬꓲ ꓣꓳ ꓢꓲ ꓒꓽ ꓔꓯ ꓓꓵꓽ ꓙꓽˍ ꓟ ꓢꓲ ꓒꓽ ꓠꓯꓸꓼ ꓗꓪ ꓠꓬ ꓣꓳ ꓮ ꓕꓯˍ ꓟꓲ ꓧꓪꓸ ꓛꓲꓽ ꓛꓲꓽ ꓔꓬ꓿ ꓦ ꓗꓪ ꓟꓽ ꓬꓲꓼ ꓟꓶ ꓟꓶ ꓧꓪꓸ ꓛꓲꓽ ꓛꓲꓽ ꓔꓬ ꓐꓰ ꓣꓳ ꓔꓯ ꓬꓲꓼ ꓠꓬꓲꓸ ꓖꓶˍ ꓟ ꓥ꓿ ꓣꓳ ꓮꓽ ꓙꓵ ꓠꓬ ꓧꓪꓸ ꓛꓲꓽ ꓔꓬ ꓥꓳ ꓟꓽ ꓧꓪꓸ ꓛꓲꓽ ꓔꓬ ꓠꓬ ꓥꓪ ꓟꓽ ꓐꓯˍ ꓟ ꓥ꓿ ꓣꓳ ꓢꓲ ꓒꓽ ꓮ ꓡꓲ ꓕꓲ ꓙꓲ ꓗꓪ ꓛꓲ ꓡ ꓟ ꓣꓳ ꓟꓽ ꓢꓷꓸˍ ꓟ ꓑꓶꓸ ꓓꓴ ꓠꓬꓲꓸ ꓠꓬꓲ ꓣꓳ ꓖꓳ ꓡꓱ ꓧꓪꓸ ꓛꓲꓽ ꓔꓬ ꓥꓳ꓿ 1 ꓕꓲ-ꓢ-ꓡꓱ-ꓠꓲ ꓕꓳ 5 ꓕꓱ 5 ꓝꓲꓸ 6 ꓝꓲꓸ ꓗꓪ ꓠꓬ ꓠꓴ ꓪꓽ ꓮꓽ ꓙꓵ ꓠꓬ ꓠꓬꓲ ꓟꓳꓻ ꓓꓴ ꓗꓪ ꓟ ꓐꓰ ꓟꓳꓼ ꓡꓳ ꓗꓪ ꓟ ꓜꓽ ꓐꓴ ꓥ ꓡꓳ꓿ ꓣꓳ ꓠꓬ ꓢ ꓘꓪ ꓗꓪ ꓟ ꓟꓽ ꓥ꓿ ꓠꓯ ꓞꓲꓹ ꓟ ꓗꓪ ꓔꓬ ꓟ ꓟꓲ ꓟꓽ ꓥ꓿ ꓖꓳ ꓡꓱ ꓠꓬꓲ ꓣꓳ ꓠꓬ ꓠꓱꓸ ꓐꓯꓼ ꓢꓴ ꓡꓰ ꓐꓰ ꓟꓽ ꓬꓲꓼ ꓟꓶ ꓟꓶ ꓧꓪꓸ ꓛꓲꓽ ꓐꓰ ꓔꓬ ꓢꓲ ꓞꓳ ꓢꓲꓽ ꓬꓰ ꓡꓯ꓿ ꓦ ꓗꓪ ꓟꓽ ꓬꓲꓼ ꓟꓶ ꓔꓬ ꓢꓴ꓾ ꓦ ꓗꓪ ꓟꓽ ꓬꓲꓼ ꓟꓶ ꓟꓶ ꓧꓪꓸ ꓛꓲꓽ ꓔꓬ ꓢꓴ ꓡꓰ ꓐꓰ ꓬꓰ꓿ ꓠꓯ ꓞꓲꓹ ꓟ ꓗꓪ ꓔꓬ ꓬꓲ ꓪꓽ ꓬꓲꓼ ꓟꓶ ꓔꓬ ꓢꓴ ꓡꓰ ꓐꓰ ꓣꓳ ꓠꓬ ꓮ ꓡꓲ ꓐꓯ ꓕꓽ ꓗꓷ ꓡꓰ ꓝꓲ ꓐꓰ ꓣꓳ ꓔꓯ ꓬꓲꓼ ꓠꓬꓲꓸ ꓖꓶˍ ꓟ ꓥꓳ꓿ ꓣꓳ ꓠꓬ ꓮ ꓕꓯꓽ ꓥ ꓟꓲ ꓟꓽ ꓬꓲꓼ ꓟꓶ ꓟꓶ ꓧꓪꓸ ꓛꓲꓽ ꓛꓲꓽˍ ꓐꓰ ꓞꓳ ꓢꓲꓽ ꓬꓰ ꓐꓯˍ ꓟ ꓥ꓾ ꓞꓳ ꓢꓲꓽ ꓬꓰ ꓠ ꓗꓹ ꓥ꓿ ꓮ ꓡꓲ ꓠꓬꓲ ꓣꓳ ꓠꓬ ꓠꓯ ꓞꓲꓹ ꓟ ꓗꓪ ꓔꓬ ꓢꓴˍ ꓟꓲ ꓟꓽ ꓥ꓿ ꓣꓳ ꓠꓬ ꓪꓴ-ꓢ ꓬꓲ ꓤ ꓥ ꓢꓲ ꓠꓬꓲ ꓟꓳꓻ ꓓꓴ ꓬꓲ ꓤ ꓥ ꓡꓳ꓿ ꓮ ꓠꓬꓲ ꓐꓯ ꓠꓲꓹ ꓫꓵˍ ꓟ ꓠꓬ ꓠꓯ ꓞꓲꓹ ꓟ ꓗꓪ ꓥ ꓟꓲ ꓣꓳ ꓮ ꓪꓴꓽ ꓕꓽ ꓫꓱꓽ ꓪ ꓝꓲ ꓐꓰ ꓣꓳ ꓔꓯ ꓬꓲꓼ ꓠꓬꓲꓸ ꓖꓶˍ ꓟ ꓥ꓿ ꓫꓵꓽ ꓤ ꓧꓪ ꓤ ꓐꓴ ꓕꓲ ꓧꓪꓹ ꓕꓲ ꓧꓪꓹ ꓣꓳ ꓠꓲꓹ ꓟ ꓗꓪ ꓠꓯ ꓞꓲꓹ ꓟ ꓙꓳ ꓙꓳ ꓡꓰ ꓫꓵꓽ ꓡꓰ ꓙꓳ ꓗꓪ ꓥ꓿ ꓫꓵꓽ ꓤ ꓧꓪ ꓤ ꓐꓴ ꓣꓳ ꓧꓪꓸ ꓛꓲ ꓡꓯ ꓠꓯ ꓞꓲꓹ ꓟ ꓡꓰ ꓐꓰ ꓫꓱꓽ ꓔꓬ ꓟ ꓟꓲ ꓙꓳ ꓗꓪ ꓥ꓿ ꓣꓳ ꓧꓪꓸ ꓛꓲ ꓡꓯ ꓣꓳ ꓠꓬ ꓮ ꓡꓲ ꓕꓲ ꓣꓳ ꓥ ꓟꓲ ꓠꓬꓲ ꓟꓳꓻ ꓓꓴ ꓬꓲ ꓤ ꓥ ꓟ ꓑꓶꓸ ꓓꓴ ꓠꓬꓲ ꓟꓳꓻ ꓓꓴ ꓥ ꓟ ꓣꓳ ꓢꓲ ꓒꓽ ꓬꓰ-ꓢꓴ ꓙꓲ-ꓢꓴ ꓠꓯꓸꓼ ꓗꓪ ꓞꓳ ꓙꓳ ꓠ ꓗꓹ ꓡꓳ꓿ ꓬꓰ-ꓢꓴ ꓠꓯꓸꓼ ꓗꓪ ꓣꓳ ꓫꓱꓽ ꓠ ꓗꓹ ꓡꓳ ꓐꓰ ꓡꓲ ꓘꓶꓽ ꓕꓲ ꓘꓶꓽ ꓗꓪ ꓥꓪ ꓘꓶꓽ ꓕꓲ ꓘꓶꓽ ꓗꓪ 2 ꓘꓳ-ꓡꓲ-ꓕꓴ ꓕꓳ 6 ꓕꓱ 2 ꓝꓲꓸ ꓗꓪ ꓘꓳ ꓣꓴ ꓟꓶ ꓓꓻˍ ꓟ ꓝꓲꓸ ꓔꓯ ꓢꓷꓸ ꓡꓰ ꓝꓲ ꓡꓯ꓿ ꓘꓳ ꓣꓴ ꓟꓶ ꓓꓻˍ ꓟ ꓝꓲꓸ ꓔꓯ ꓢꓷꓸ ꓡꓰ ꓝꓲ ꓡꓯ꓿ ꓮ ꓡꓲ ꓐꓯ ꓠꓬ ꓬꓲ ꓡꓰ ꓘꓳ ꓣꓴˍ ꓟ ꓝꓲꓸ ꓗꓪ ꓠꓴ ꓔꓯ ꓥꓪ ꓠ ꓠꓹ ꓗꓷꓳ꓿ ꓢꓯꓼ ꓟꓬ ꓟꓶ ꓓꓻˍ ꓟ ꓦꓬꓼ ꓠꓬꓲ ꓗꓪ ꓠꓴ ꓔꓯ ꓥꓪ ꓬꓰ ꓙ ꓗꓷꓳ꓿ ꓠ ꓠꓹ ꓘꓳ ꓣꓴˍ ꓟ ꓝꓲꓸ ꓠꓬ ꓮ ꓟꓶ ꓥꓳ꓿ ꓢꓯꓼ ꓟꓬ ꓟꓶ ꓓꓻˍ ꓟ ꓦꓬꓼ ꓠꓬꓲˍ ꓟꓲ ꓮ ꓟꓶ ꓥꓳ꓿ ꓬꓲ-ꓢ-ꓬ ꓕꓳ 49 ꓕꓱ 8 ꓝꓲꓸ ꓗꓪ ꓖꓶ ꓙꓳˍ ꓥꓳ ꓟꓽ ꓥ꓿ ꓗꓪ ꓗꓪ ꓠꓬꓲ ꓟꓽ ꓣꓳ꓿ ꓖꓳ ꓡꓱ ꓠꓬꓲ ꓠꓬꓲꓸ ꓠꓬꓲ ꓣꓳ ꓘꓳ ꓣꓴ ꓟꓶ ꓓꓻˍ ꓟ ꓝꓲꓸˍ ꓐꓰ ꓘꓳ ꓣꓴ ꓟꓶ ꓟꓽ ꓓꓻˍ ꓟ ꓝꓲꓸ ꓙꓳˍ ꓟ ꓢꓲ ꓬꓰ ꓕꓳ ꓗꓪ ꓐꓰ ꓣꓳ ꓔꓯ ꓫꓬꓽ ꓫꓬꓹ ꓐꓰ ꓟꓳꓸ ꓖꓶ ꓔ ꓥ꓾ ꓫꓬꓽ ꓫꓬꓹ ꓐꓰ ꓣꓳ ꓔꓯ ꓟꓸ ꓖꓶ ꓔ ꓥ꓿ ꓫꓵꓽ ꓤ ꓧꓪ ꓤ ꓐꓴ ꓠꓬꓲꓸ ꓠꓬꓲ ꓤ ꓖꓳ ꓡꓱ ꓐꓯˍ ꓥꓳ꓿ ꓠꓬꓲꓸ ꓠꓬꓲ ꓟ ꓦꓬꓼ ꓠꓬꓲ ꓠꓬ ꓣꓱꓽ ꓛꓰ ꓦꓬꓼ ꓠꓬꓲ ꓕꓱ ꓕꓲ ꓕꓳ ꓤ ꓗꓪ ꓮ ꓔꓲꓸ ꓙꓳˍ ꓟ ꓝꓲꓸ ꓗꓪ ꓘꓳ ꓣꓴ ꓓꓻˍ ꓟ ꓬꓲ ꓝꓲꓸ ꓥꓳ꓿ ꓘꓳ ꓣꓴ ꓟꓶ ꓓꓻˍ ꓟ ꓦꓬꓼ ꓠꓬꓲ ꓥꓳ꓿ ꓫꓵꓽ ꓤ ꓧꓪ ꓤ ꓐꓴ ꓖꓳ ꓡꓱ ꓥ ꓟꓲ ꓣꓱꓽ ꓛꓰ ꓦꓬꓼ ꓠꓬꓲ ꓗꓳꓸ ꓙꓰ ꓠꓬ ꓣꓳ ꓢꓲ ꓒꓽ ꓬꓰ-ꓢꓴ ꓙꓲ-ꓢꓴ ꓠꓬꓲꓽ ꓧꓪꓹ ꓕꓲ ꓧꓪꓹ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓡ ꓠꓬ꓾ ꓦꓬꓼ ꓠꓬꓲ ꓛꓲ ꓡ ꓠꓬ ꓫꓵꓽ ꓤ ꓧꓪ ꓤ ꓐꓴ ꓘꓳ ꓣꓴ ꓠꓲꓹ ꓫꓵ ꓥ ꓟꓲ ꓘꓳ ꓣꓴ ꓟꓶ ꓟꓽ ꓓꓻˍ ꓟ ꓦꓬꓼ ꓠꓬꓲ ꓛꓲ ꓡ ꓥꓳ꓾ ꓑꓲ ꓡ ꓥꓳ꓿ ꓫꓵꓽ ꓤ ꓧꓪ ꓤ ꓐꓴ ꓝꓮꓲ ꓕꓲ ꓟ ꓣꓳ ꓢꓯꓸ ꓔꓬ ꓟ ꓦꓬꓼ ꓠꓬꓲ ꓗꓪ ꓘꓳ ꓣꓴ ꓟꓶ ꓓꓻˍ ꓥ꓿ ꓥ ꓟꓽ ꓥ ꓫꓵꓽ ꓤ ꓧꓪ ꓤ ꓐꓴ ꓓꓴꓽ ꓙꓽ ꓠꓬꓲ ꓣꓳ ꓫꓵꓻ ꓖꓶ ꓡꓰ ꓖꓴ ꓐꓯ ꓠꓬ ꓥꓪ ꓘꓳ ꓣꓴ ꓢꓯꓹ ꓠꓲ ꓐꓯ ꓖꓶ ꓓꓻ ꓟꓽ ꓓꓻ꓿ ꓫꓵꓻ ꓖꓶ ꓡꓰ ꓗꓸ ꓠꓯꓸ ꓠꓬ ꓑꓳꓽ ꓧꓪ ꓫꓸ ꓪ ꓛꓱꓽ ꓟꓽ ꓗꓳ꓾ ꓝꓴꓲ ꓬꓲꓹ ꓟꓽ ꓗꓳ꓾ ꓪꓴ-ꓢ ꓔꓯ ꓧꓪ ꓗꓴꓷꓼ ꓧꓪ ꓟꓽ ꓗꓳ꓿ ꓫꓵꓽ ꓤ ꓧꓪ ꓤ ꓐꓴ ꓖꓳ ꓟ ꓖꓶ ꓠꓬꓲꓽ ꓫꓵꓽ ꓕꓱ ꓡꓱ ꓐꓯ ꓓꓴ ꓓꓴꓽ ꓙꓽ ꓓꓴ ꓙꓳˍ ꓥ꓿ ꓖꓳ ꓟ ꓐꓴ ꓠꓴ ꓠꓬꓲ ꓘꓳ ꓣꓴ ꓓꓻˍ ꓟ ꓝꓲꓸ ꓠꓬ ꓮ ꓟꓶ ꓥꓳ ꓐꓯˍ ꓟ ꓡꓰ ꓐꓰ ꓣꓳ ꓧꓪꓸ ꓛꓲ ꓡꓯ꓿ ꓫꓵꓽ ꓤ ꓧꓪ ꓤ ꓐꓴ ꓬꓰ-ꓢꓴ ꓙꓲ-ꓢꓴ ꓔꓯ ꓥꓪ ꓦ ꓡꓱ ꓔꓬ ꓡꓳ꓿ ꓬꓰ-ꓢꓴ ꓙꓲ-ꓢꓴ ꓔꓯ ꓥꓪ ꓚꓵ ꓚꓵ ꓕꓶꓻ ꓕꓶꓻ ꓙꓲ ꓔꓬ ꓡꓳ ꓐꓰ ꓡ ꓞꓳ ꓮꓽ ꓧꓶꓸ ꓐꓯ ꓗꓴˍ ꓥ꓿ ꓥꓳ ꓥ ꓟꓽ ꓥ꓿ ꓥꓪ ꓠꓬ ꓦ ꓡꓱ ꓢꓴ ꓔꓲ ꓥꓳ ꓡꓯ꓿ ꓖꓳ ꓡꓱ ꓥ ꓟꓲ ꓬꓲ ꓬꓰ ꓓꓳ ꓡ ꓟ ꓬꓲ ꓫꓵꓽ ꓓꓳ ꓡ ꓟ ꓮꓽ ꓙꓵ ꓠꓬ ꓟꓽ ꓦ ꓡꓱ ꓢꓴ ꓬꓲ ꓫꓱꓹ ꓟꓲ ꓠꓯ ꓬꓲ ꓡꓲꓽ ꓫꓱꓸ ꓫꓱˍ ꓬꓰ ꓔꓬ ꓥꓳ ꓐꓯ ꓠꓬ ꓫꓵꓽ ꓤ ꓧꓪ ꓤ ꓐꓴ ꓬꓰ-ꓢꓴ ꓙꓲ-ꓢꓴ ꓔꓯ ꓘꓳ ꓣꓴ ꓟꓶˍ ꓟ ꓟꓽ ꓥ ꓢꓰꓽ꓿ ꓣꓳ ꓖꓳ ꓡꓱ ꓧꓪꓸ ꓛꓲ ꓓꓴ ꓬꓰ ꓡꓯ꓿ ꓮ ꓡꓲ ꓠꓬꓲ ꓣꓳ ꓘꓳ ꓣꓴˍ ꓟ ꓝꓲꓸ ꓦꓬꓼ ꓠꓬꓲ ꓙꓳˍ ꓟ ꓝꓲꓸ ꓗꓪ ꓬꓰ-ꓢꓴ ꓔꓯ ꓣꓳ ꓠꓬ ꓕꓶꓻ ꓕꓶꓻ ꓐꓰ ꓘꓳ ꓣꓴ ꓪ ꓡꓰ ꓝꓲ꓿ ꓬꓰ-ꓢꓴ ꓠꓯꓸꓼ ꓗꓪ ꓣꓳ ꓕꓶꓻ ꓕꓶꓻ ꓐꓰ ꓞꓳ ꓙꓳ ꓓꓴ ꓬꓰ ꓡꓯ꓿ ꓥꓪ ꓘꓶꓻ ꓕꓲ ꓘꓶ ꓚꓳ ꓘꓶꓻ ꓕꓲ ꓘꓶ ꓗꓪ ꓠꓬꓲ ꓕꓲ-ꓟꓳ-ꓕꓲ-ꓳ ꓕꓳ 3 ꓕꓱ 1 ꓝꓲꓸ ꓗꓪ ꓐꓰ 5 ꓝꓲꓸ ꓗꓪ ꓥꓳ ꓟꓽ ꓵ ꓔꓬ ꓟꓽ ꓥ꓿ ꓡꓳꓹ ꓬꓰˍ ꓟ ꓝꓲꓸ ꓮ ꓡꓲ ꓥ ꓟ ꓣꓳ ꓔꓯ ꓢꓷꓸ ꓡꓰ ꓝꓲˍ ꓥ꓿ ꓮ ꓠꓬꓲ ꓡꓳꓹ ꓬꓰˍ ꓟ ꓝꓲꓸ ꓮ ꓡꓲ ꓥ ꓟ ꓔꓯ ꓣꓳ ꓢꓷꓸ ꓡꓰ ꓝꓲ꓿ ꓔꓯ ꓗꓪ ꓮ ꓡꓲ ꓐꓯ ꓦ ꓥ꓿ ꓡꓳꓹ ꓬꓰˍ ꓟ ꓝꓲꓸ ꓗꓪ ꓙꓳ ꓫꓸ ꓔꓬ ꓫꓸ ꓟ ꓦꓬꓼ ꓠꓬꓲ ꓛꓲ ꓡ ꓥꓳ ꓐꓰ ꓠꓳꓺ ꓢꓷꓸ ꓠꓯꓹ ꓡꓳ꓿ ꓮ ꓔꓯ ꓠꓬꓲꓸ ꓠꓬꓲ ꓘꓴ ꓜꓲ ꓞꓳ ꓐꓴ ꓔꓯ ꓮꓽ ꓠꓱ ꓟ ꓥ ꓟꓲ ꓙꓲ-ꓢꓴ ꓤ ꓐꓴ ꓘꓴ ꓜꓲ ꓞꓳ ꓐꓴ ꓔꓯ ꓬꓲ ꓠꓬꓲꓸ ꓖꓶˍ ꓟ ꓥꓳ꓿ ꓝꓲ ꓓꓴ ꓒꓳ-ꓡꓳ ꓡꓰ ꓕꓲ-ꓟꓳ-ꓕꓲ-ꓣꓳ ꓔꓯ ꓐꓳ ꓖꓶˍ ꓟ ꓘꓴ ꓠꓯꓸꓼ ꓗꓪ ꓘꓴ ꓜꓲ ꓞꓳ ꓐꓴ ꓔꓯ ꓬꓲ ꓠꓬꓲꓸ ꓖꓶ ꓠꓹ ꓟ ꓘꓴ ꓜꓲ ꓞꓳ ꓐꓴ ꓔꓯ ꓧꓪꓸ ꓛꓲ ꓝꓲ ꓠꓹ ꓟ ꓬꓲ ꓠꓬꓲꓸ ꓖꓶˍ ꓟ ꓐꓯ ꓘꓶ ꓥ꓿ ꓮ ꓠꓬꓲ ꓪꓴ-ꓢ ꓐꓯ ꓘꓶ ꓶꓼ ꓓꓳ ꓫꓱꓹ ꓓꓳ ꓐꓯ ꓡꓰ ꓐꓯ ꓪꓴ-ꓢ ꓐꓯ ꓘꓶ ꓥꓳ ꓣꓳ ꓟꓸ ꓒ ꓐꓴ ꓗꓪ ꓐꓰ ꓪꓴ-ꓢ ꓟꓲꓽ ꓣꓳ ꓢꓴ ꓗꓪ ꓐꓰ ꓟꓸ ꓖꓶ ꓡ ꓟ ꓪꓴ-ꓢ ꓐꓯ ꓘꓶ ꓮꓽ ꓚꓵ ꓠꓽ ꓣꓳ ꓧꓪꓸ ꓛꓲ ꓓꓴ ꓣꓳ ꓠꓲꓹ ꓟ ꓡꓶꓸ ꓓꓴ ꓦ ꓗꓪ ꓬꓲ ꓐꓶꓹ ꓬꓲ ꓐꓶꓹ ꓪꓴ-ꓢ ꓔꓯ ꓕꓲ ꓡꓰ ꓠꓹ ꓟ ꓣꓳ ꓔꓯ ꓮꓽ ꓠꓬꓲ ꓖꓶ ꓫꓵꓽ ꓥ꓿ ꓫꓵꓽ ꓤ ꓧꓪ ꓤ ꓐꓴ ꓣꓳ ꓔꓯ ꓕꓻ ꓫꓵꓽ ꓟꓽ ꓥ꓿ ꓖꓳ ꓡꓱ ꓥ ꓟꓲ ꓣꓳ ꓔꓯ ꓕꓻ ꓬꓲꓼ ꓡ ꓐꓯ ꓡꓰ ꓠꓲꓹ ꓟ ꓡꓶꓸ ꓩꓴ ꓗꓷ ꓟ ꓥ꓿ ꓓꓵꓽ ꓙ ꓒꓳꓹ ꓬꓲꓼ ꓡ ꓩꓴ ꓗꓷ ꓮ ꓡꓲ ꓐꓯ ꓠꓴ ꓣꓳ ꓔꓯ ꓕꓽ ꓡꓰ ꓕꓽ ꓬꓰ ꓕꓽ ꓟꓽ ꓬꓰ꓿ ꓮ ꓡꓲ ꓠꓬꓲ ꓔꓯ ꓗꓪ ꓚꓲ ꓛꓬ ꓔꓯ ꓠꓲꓹ ꓠꓵˍ ꓟ ꓕꓱ ꓮ ꓐꓯ ꓟꓽ ꓐꓯ ꓥ꓿ ꓮ ꓐꓽ ꓮ ꓟ ꓔꓯ ꓟꓽ ꓒꓵꓽ ꓢꓴ ꓒꓴ ꓤ ꓫꓵ ꓤ ꓔꓯ ꓠꓲꓹ ꓦꓯꓸ ꓢꓴ ꓛꓳꓽ ꓒꓯꓹ ꓔꓯ ꓡꓰ ꓐꓯ ꓪꓴꓽ ꓤ ꓢꓴ ꓢꓴ ꓔꓯ ꓘꓶꓻ ꓙꓰ ꓢꓴ ꓘꓶꓽ ꓘꓹ ꓢꓴ ꓢꓴ ꓔꓯ ꓟꓳꓻ ꓟꓽ ꓟꓴ ꓢꓴ ꓪꓴ-ꓢ ꓔꓯ ꓠꓲꓹ ꓠꓴˍ ꓟ ꓢꓶꓸ ꓟꓽ ꓞꓲ ꓧꓪꓽ ꓖꓳ ꓓꓱ ꓗꓹ ꓛꓲ ꓓꓴ ꓔꓯ ꓠꓲꓹ ꓠꓵ ꓢꓴ ꓦ ꓡꓱ ꓒꓬꓱꓽ ꓙꓳ ꓞꓹ ꓐꓯˍ ꓟꓲ ꓦ ꓡꓱ ꓚꓱꓹ ꓬꓲ ꓪꓽ ꓠꓬꓲˍ ꓟ ꓔꓯ ꓟꓽ ꓣꓷꓠꓸ ꓢꓴ ꓕꓱ ꓡꓱ ꓫꓵꓽ ꓔꓯ ꓐꓰ ꓠꓴ ꓪꓽ ꓠꓬ ꓡꓰ ꓐꓯˍ ꓧꓹ ꓙꓰ꓿ ꓠꓬꓲꓸ ꓠꓬꓲ ꓡꓳꓹ ꓬꓰˍ ꓟ ꓦꓬꓼ ꓠꓬꓲ ꓗꓪ ꓕꓲ ꓘꓶꓽ ꓐꓯ ꓠꓲ ꓙꓳ ꓫꓸ ꓔꓬ ꓫꓸ ꓟ ꓦꓬꓼ ꓠꓬꓲ ꓛꓲ ꓡ ꓥꓳ ꓐꓯ ꓕꓯ ꓠꓯꓸ ꓘꓪ ꓗꓪ ꓟ ꓟꓬꓱꓽ ꓮꓽ ꓙꓵ ꓡꓱꓸꓼ ꓠꓬꓲꓸ ꓠꓬꓲ ꓬꓰ ꓓꓳ ꓡꓳ꓿ ꓫꓵꓽ ꓤ ꓧꓪ ꓤ ꓐꓴ ꓣꓳ ꓑ ꓙꓽ ꓔꓬ ꓥꓳ꓿ ꓣꓳ ꓫꓵꓽ ꓓꓳ ꓗꓪ ꓡꓳꓸ ꓟꓳꓻ ꓔꓬ ꓥ꓿ ꓫꓵꓽ ꓓꓳ ꓗꓪ ꓐꓰ ꓣꓳ ꓢꓷꓸ ꓡꓰ ꓔꓬ ꓛꓳꓽ ꓒꓯꓹ ꓔꓯ ꓘꓶꓻ ꓙꓲˍ ꓟ ꓐꓯ ꓖꓴ ꓟꓽ ꓓ꓾ ꓪꓴꓽ ꓤˍ ꓟ ꓐꓯ ꓖꓴ ꓟꓽ ꓓ꓾ ꓚꓲ ꓛꓬ ꓔꓯ ꓠꓲꓹ ꓠꓴ ꓢꓴ ꓐꓯ ꓖꓴ ꓟꓽ ꓓ꓾ ꓮ ꓐꓽ ꓮ ꓟ ꓔꓯ ꓟꓽ ꓒꓵꓽ ꓢꓴ ꓐꓯ ꓖꓴ ꓟꓽ ꓓ꓿ ꓪꓴ-ꓢ ꓚꓱꓹ ꓔꓯ ꓢꓲ ꓗꓪ ꓟꓲ ꓠꓯ ꓑꓬꓱꓽ ꓓꓴ ꓟꓲ ꓠꓯ ꓗꓹ ꓛꓲ ꓓꓴ ꓗꓪ ꓚꓬꓹ ꓔꓬ ꓢꓴ ꓠꓬꓲ ꓠꓬꓲ ꓕꓲ ꓟꓲ ꓠꓯ ꓡꓱꓸꓼ ꓗꓪ ꓫꓬꓹ ꓧꓪ ꓤ ꓐꓴ ꓐꓯ ꓡꓰ ꓐꓯ ꓖꓴ ꓟꓽ ꓓ ꓥ꓿ ꓓꓴꓽ ꓙꓽ ꓠꓬꓲ ꓥ ꓟꓲ ꓣꓳ ꓓꓴꓽ ꓙꓽ ꓖꓴ ꓟꓽ ꓓ꓿ ꓮ ꓠꓬꓲ ꓕꓱ ꓡꓱ ꓗꓹ ꓟ ꓝꓲꓸ ꓗꓪ ꓠꓬ ꓮ ꓡꓲ ꓕꓲ ꓣꓳ ꓥ ꓟꓲ ꓮ ꓡꓲ ꓐꓯˍ ꓕꓱ ꓟ ꓕꓱ ꓟ ꓡꓳꓹ ꓬꓰˍ ꓟ ꓝꓲꓸ ꓥꓳ ꓐꓯˍ ꓟ ꓮ ꓠꓬꓲ ꓡꓳꓹ ꓬꓰˍ ꓟ ꓝꓲꓸ ꓔꓯ ꓣꓳ ꓢꓷꓸ ꓡꓰ ꓝꓲ ꓡꓯ ꓐꓰ ꓕꓱ ꓠꓬꓲꓸ ꓠꓬꓲ ꓕꓱ ꓡꓱ ꓪꓴꓸ ꓡꓯꓽ ꓘꓳˍ ꓟ ꓥꓳ꓿ ꓕꓱ ꓡꓱ ꓫꓵꓽ ꓔꓯ ꓐꓯˍ ꓟꓲ ꓣꓳ ꓚꓲ ꓛꓬ ꓥ ꓟꓲ ꓡꓳ ꓩꓴ ꓗꓷ ꓧꓹ ꓗꓷ ꓥꓳ꓿ ꓡꓳ ꓩꓴ ꓗꓷ ꓕꓽ ꓫꓱꓽ ꓪ ꓡꓰ ꓝꓲ꓿ ꓕꓱ ꓡꓱ ꓫꓵꓽ ꓚꓱꓹ ꓗꓪ ꓣꓳ ꓟꓽ ꓐ ꓪ ꓡꓰ ꓠꓹ ꓟ ꓥ ꓟꓲ ꓣꓳ ꓮ ꓡꓲ ꓕꓲ ꓥ ꓟꓲ ꓧꓪꓸ ꓛꓲ ꓓꓴ ꓬꓰ ꓡꓯ꓿ 1 ꓕꓲ-ꓟꓳ-ꓕꓲ-ꓣꓴ ꯊꓳ 4 ꓕꓱ 1 ꓝꓲꓸ ꓗꓪ ꓢꓲꓽ ꓫꓬ ꓟ ꓦ ꓠꓽ ꓢꓲꓽ ꓢꓲꓽ ꓡꓰ ꓕꓱ ꓡꓱ ꓐꓯˍ ꓡꓳ꓿ ꓡꓳꓹ ꓬꓰˍ ꓟ ꓝꓲꓸ ꓗꓪ ꓡ ꓞꓳ ꓕꓲ ꓐꓱ ꓠꓬ ꓟꓸ ꓒꓬꓹ ꓟ ꓦ ꓐꓲ ꓠꓲꓽ ꓟꓸ ꓟꓲ ꓔꓯ ꓠ ꓠꓹ ꓢꓲ ꓙꓲ ꓚꓱꓹ ꓗꓪ ꓐꓰ ꓧꓹ ꓙꓰˍ ꓥꓳ꓿ ꓮ ꓠꓬꓲ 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 ꓢꓲꓽ ꓫꓬ ꓟ ꓦ ꓡꓰ ꓣꓳ ꓔꓯ ꓔꓲ ꓢꓲꓽ ꓢꓲ ꓡꓰ ꓐꓯˍ ꓡꓳ ꓕꓲ ꓐꓯˍ ꓟ ꓥ꓿ ꓢꓲꓽ ꓫꓬ ꓟ ꓦ ꓠꓬ ꓡꓰ ꓗꓪ ꓔꓬ ꓣꓳ ꓠꓯꓸꓼ ꓗꓪ ꓔꓬ꓿ ꓣꓳ ꓔꓯ ꓮ ꓕꓯˍ ꓟꓲ ꓬꓲꓼ ꓠꓬꓲꓸ ꓖꓶˍ꓾ ꓡꓴ ꓔꓴ ꓖꓶˍ꓾ ꓧꓪꓸ ꓛꓲꓽ ꓖꓶˍ꓿ ꓣꓳ ꓛꓳ ꓟꓽ ꓐ ꓡ ꓟ ꓡꓰ ꓣꓳ ꓟꓽ ꓛꓳ ꓟ ꓡꓰ ꓥꓳ꓿ ꓦꓯꓼ ꓥ ꓤ ꓕꓲ ꓕꓽ ꓬꓰ ꓥ꓿ ꓕꓱ ꓡꓱ ꓬꓰ ꓟꓽ ꓓ ꓪꓴ-ꓢ ꓟꓽ ꓠꓵ꓿ ꓕꓱ ꓡꓱ ꓬꓰ ꓟꓽ ꓓ ꓪꓴ-ꓢ ꓠꓲꓹ ꓜꓳˍ ꓥ꓿ ꓕꓱ ꓡꓱ ꓬꓰ ꓟꓽ ꓓ ꓪꓴ-ꓢ ꓠꓲꓹ ꓒꓳˍ ꓥ ꓟ ꓥ꓿ ꓕꓱ ꓡꓱ ꓬꓰ ꓟꓽ ꓓ ꓪꓴ-ꓢ ꓟꓽ ꓘꓳ ꓣꓴ꓿ ꓢꓲꓽ ꓫꓬ ꓟ ꓦ ꓡꓰ ꓣꓳ ꓔꓯ ꓠꓬꓲꓸ ꓠꓬꓲ ꓕꓯ ꓠꓬꓲ ꓕꓯ ꓠꓬꓲ ꓬꓲꓼ ꓠꓬꓲꓸ ꓖꓶˍ ꓥ꓿ ꓠꓬꓲ ꓕꓲ ꓟꓲ ꓠꓯ ꓡꓱꓸꓼ ꓗꓪ ꓟꓸ ꓟꓲ ꓬꓲ ꓫꓵꓽ ꓬꓲ ꓙꓰ ꓐꓯ ꓡꓰ ꓐꓯ ꓖꓴ ꓟꓽ ꓓ꓿ ꓫꓵꓻ ꓤ ꓧꓪ ꓤ ꓐꓴ꓿ ꓠꓬꓲ ꓠꓬꓲ ꓢ-ꓓꓯ ꓘꓳ ꓜꓲ ꓞꓳ ꓐꓱ ꓫꓵꓽ ꓐꓯ ꓖꓴ ꓟꓽ ꓓ꓿ ꓟꓸ ꓟꓲ ꓬꓲ ꓫꓵꓽ ꓬꓲ ꓙꓰ ꓟꓸ ꓟꓲ ꓘꓴꓽ ꓗꓪ ꓙꓳ ꓫꓵꓽ ꓠꓬ ꓚ ꓟꓽ ꓛꓲ ꓟꓽ ꓙꓳ ꓫꓵꓽ ꓢꓲ ꓚ ꓠ ꓗꓹ ꓕꓱ ꓡꓱ ꓐꓱ ꓫꓵꓽ ꓡꓰ ꓑ ꓙꓽˍ ꓥ꓿ ꓫꓵꓻ ꓤ ꓧꓪ ꓤ ꓐꓴ꓿ ꓖꓳ ꓟ ꓐꓴ ꓡꓳ ꓡꓳꓹ ꓬꓰˍ ꓟ ꓝꓲꓸ ꓗꓪ ꓢꓲꓽ ꓫꓬ ꓟ ꓦ ꓡꓰ ꓥ ꓣꓳ ꓔꓯ ꓔꓲ ꓢꓲ ꓢꓯꓼ ꓡꓰ ꓟꓸ ꓖꓶ ꓡ ꓟ ꓘꓴꓽ ꓠꓯꓸꓼ ꓗꓪ ꓟꓸ ꓒꓬꓹ ꓢꓴ ꓕꓱ ꓡꓱ ꓫꓵꓽ ꓖꓶ ꓙꓳ ꓡ ꓥꓳ꓿ ꓫꓵꓻ ꓤ ꓧꓪ ꓤ ꓐꓴ꓿ ꓮ ꓡꓲ ꓡ ꓞꓳ ꓠꓬ ꓕꓱ ꓐꓯˍ ꓟ ꓒꓬꓼ ꓠꓬ ꓟꓽ ꓐꓯˍ ꓟ ꓥ꓿ ꓡ ꓞꓳ ꓕꓲ ꓐꓱ ꓠꓬ ꓟꓸ ꓒꓬꓹ ꓟ ꓦ ꓐꓰ ꓠꓲꓽ ꓟꓸ ꓟꓲ ꓔꓯ ꓠ ꓠꓹ ꓙꓰˍ ꓥꓳ꓿ ꓖꓳ ꓡꓱ ꓢꓲ ꓠꓬꓲ ꓬꓲ ꓪꓴꓸ ꓙꓲ ꓚꓱꓹ ꓕꓱ ꓟ ꓗꓪ ꓐꓰ ꓧꓹ ꓙꓰˍ ꓥꓳ꓾ ꓧꓶꓸ ꓙꓰˍ ꓥꓳ꓿ ꓠꓬꓲꓸ ꓠꓬꓲ ꓣꓳ ꓙꓲ ꓚꓱꓹ ꓠꓬ ꓫꓵꓻ ꓢꓲ ꓢꓯꓸ ꓬꓲꓼ ꓡ ꓟ ꓢꓲ ꓒꓽ ꓬꓰ-ꓢꓴ ꓙꓲ-ꓢꓴ ꓔꓯ ꓙꓲˍ ꓟ ꓙꓲ ꓚꓱꓹ ꓕꓱ ꓟ ꓥꓳ꓿ ꓕꓱ ꓟ ꓔꓯ ꓣꓳ ꓕꓽ ꓧꓹ ꓗꓷ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓟꓶ ꓬꓲ ꓟꓶ ꓓꓶ ꓘꓶ ꓫꓵꓻ ꓘꓶ ꓕꓲ ꓘꓶ ꓗꓪ 1 ꓕꓲ-ꓢ-ꓡꓳ-ꓠꓲ-ꓬ ꓕꓳ 5 ꓕꓱ 1 ꓝꓲꓸ ꓐꓰ 2 ꓝꓲꓸ꓿ ꓬꓲꓼ ꓤ ꓠꓬꓲ ꓤ ꓐꓴ ꓦꓬꓼ ꓠꓬꓲ ꓐꓰ ꓬꓲ ꓝꓲꓸ ꓔꓯ ꓐꓯ ꓠꓬ ꓠꓴ ꓪꓽ ꓔꓯ ꓮꓸ ꓫꓵ ꓐꓳ ꓖꓶ ꓟꓽ ꓛꓳ꓿ ꓢꓲ ꓒꓽ ꓦꓬꓼ ꓠꓬꓲ ꓛꓲ ꓡ ꓟ ꓠꓬ ꓢ ꓘꓪ ꓞꓳ ꓘꓴꓽ ꓡ ꓟ ꓡꓰ ꓐꓰ ꓡ ꓟ ꓠꓴ ꓪꓽ ꓢꓷꓸˍ ꓡꓳ꓿ ꓮ ꓠꓬꓲ ꓟꓸ ꓟꓲ ꓕꓱ ꓕꓲ ꓝꓲꓸ ꓗꓪ ꓐꓰ ꓠꓬ ꓢꓲ ꓒꓽ ꓡ ꓟ ꓬꓲ ꓝꓲꓸ ꓔꓯ ꓢꓷꓸ ꓡꓰ ꓝꓲˍ ꓡꓳ꓿ ꓮꓽ ꓟ ꓥ ꓟꓲ ꓟꓽ ꓞꓰꓻ ꓡꓰ ꓠꓹ ꓟ ꓗꓸ ꓠꓯꓸ ꓢꓲ ꓗꓪ ꓟꓽ ꓔꓲꓸ ꓠꓹ ꓟ ꓟꓽ ꓛꓲ ꓕꓯ ꓡꓰ ꓪꓴ-ꓢ ꓐꓯ ꓘꓶꓽ ꓗꓪ ꓐꓰ ꓣꓳ ꓔꓯ ꓣꓳ ꓘꓴ ꓜꓲ ꓞꓳ ꓔꓯ ꓬꓲ ꓠꓬꓲꓸ ꓖꓶ ꓔ ꓟ ꓥ꓿ ꓢꓲ ꓒꓽ ꓡ ꓟ ꓬꓲ ꓝꓲꓸ ꓡꓰ ꓮ ꓡꓲ ꓥ ꓟ ꓣꓳ ꓔꓯ ꓕꓱ ꓡꓱ ꓢꓷꓸ ꓡꓰ ꓝꓲˍ ꓥ꓿ ꓫꓬꓹ ꓧꓪ ꓤ ꓐꓴ ꓢꓲ ꓒꓽ ꓬꓰ-ꓢꓴ ꓙꓲ-ꓢꓴ ꓝꓮꓲ ꓕꓲ ꓧꓪꓹ ꓡ ꓟ ꓣꓳ ꓔꓯ ꓢꓷꓸ ꓝꓲˍ ꓟꓽ ꓢꓷꓸ ꓝꓲˍ꓿ ꓢꓲ ꓒꓽ ꓬꓰ-ꓢꓴ ꓙꓲ-ꓢꓴ ꓝꓮꓲ ꓕꓲ ꓧꓪꓹ ꓡ ꓟ ꓣꓳ ꓔꓯ ꓢꓷꓸ ꓝꓲˍ ꓟꓽ ꓢꓷꓸ ꓝꓲˍ? ꓢꓷꓸ ꓝꓲˍ ꓡꓳ꓿ ꓬꓲꓼ ꓤ ꓦꓲ ꓤ ꓐꓴ ꓖꓳ ꓡꓱ ꓥ ꓟꓲ ꓬꓲ ꓙꓲ ꓬꓲ ꓦꓬꓼ ꓠꓬꓲ ꓬꓲ ꓘꓳꓼ ꓬꓲ ꓝꓲꓸ ꓣꓳ ꓔꓯ ꓢꓷꓸ ꓝꓲˍ ꓟꓽ ꓢꓷꓸ ꓝꓲˍ꓿ ꓮ ꓡꓲ ꓡ ꓟ ꓡ ꓥꓳ ꓐꓯˍ ꓟ ꓠꓽ ꓣꓳ ꓔꓯ ꓮꓽ ꓟꓬꓹ ꓗ ꓗꓪ ꓣꓳ ꓔꓯ ꓟꓸ ꓖꓶ ꓔ ꓟ ꓡ ꓥꓳ ꓐꓯ ꓡꓰ ꓮꓽ ꓪꓴꓽ ꓟꓽ ꓧꓪꓸ ꓛꓲ ꓣꓳ ꓟꓽ ꓧꓪꓸ ꓛꓲ ꓥꓳ ꓐꓯ ꓠꓬ ꓮꓽ ꓟ ꓙꓲ ꓙꓳˍ ꓖꓯ ꓣꓳ ꓙꓲ ꓙꓳ ꓡ ꓥꓳ꓿ ꓫꓵꓻ ꓤ ꓧꓪ ꓤ ꓐꓴ ꓮꓸ ꓠꓬꓲ ꓕꓱ ꓗꓪ ꓕꓲ-ꓢ-ꓡꓱ-ꓬ ꓘꓴ ꓜꓲ ꓞꓳ ꓔꓯ ꓟꓸ ꓖꓶˍ ꓟ ꓘꓴꓽ ꓠꓯꓸꓼ ꓗꓪ ꓬꓲꓼ ꓤ ꓠꓬꓲ ꓤ ꓐꓴ ꓮꓽ ꓟꓬꓹ ꓔꓯ ꓟꓸ ꓖꓶˍ ꓥ꓿ ꓦꓬꓼ ꓠꓬꓲˍ ꓐꓰ ꓬꓲ ꓝꓲꓸ ꓔꓯ ꓐꓯ ꓠꓬ ꓠꓴ ꓪꓽ ꓔꓯ ꓮꓸ ꓫꓵ ꓐꓳ ꓖꓶ ꓟꓽ ꓛꓳ꓿ ꓢꓲ ꓒꓽ ꓦꓬꓼ ꓠꓬꓲ ꓛꓲ ꓡ ꓟ ꓠꓬ ꓢ ꓘꓪ ꓞꓳ ꓘꓴꓽ ꓡ ꓟ ꓡꓰ ꓐꓰ ꓡ ꓟ ꓠꓴ ꓪꓽ ꓢꓷꓸˍ ꓡꓳ꓿ ꓢꓯꓸ ꓕꓳ ꓪ ꓣꓳ ꓔꓯ ꓮꓽ ꓟꓬꓹ ꓖ ꓟꓸ ꓖꓶ ꓔ ꓟꓽ ꓥ꓿ ꓐꓯ ꓠꓲꓹ ꓫꓵˍ ꓟ ꓠꓬ ꓞꓳ ꓘꓴꓽ ꓡ ꓟ ꓣꓳ ꓟꓽ ꓢꓷꓸ꓿ ꓖꓳ ꓟ ꓡꓰ ꓐꓰ ꓢꓲ ꓒꓽ ꓡ ꓟ ꓦꓬꓼ ꓠꓬꓲ ꓠꓽ ꓬꓲ ꓙꓵꓹ ꓠꓽ ꓣꓳ ꓟꓽ ꓢꓷꓸ ꓔ꓿ ꓖꓳ ꓡꓱ ꓥ ꓟꓲ ꓢꓲ ꓒꓽ ꓡ ꓟ ꓔꓯ ꓟꓳꓸ ꓬꓲ ꓡ ꓟ ꓣꓳ ꓔꓯ ꓢꓷꓸ ꓡꓰ ꓝꓲˍ꓾ ꓬꓲ ꓡ ꓕꓯ ꓢꓷꓸ ꓡꓰ ꓓꓴ ꓮ ꓡꓲ ꓙꓳˍ ꓟ ꓣꓳ ꓔꓯ ꓢꓷꓸ ꓡꓰ ꓝꓲˍ꓿ ꓣꓳ ꓠꓽ ꓧꓪꓸ ꓛꓲꓽ ꓢꓲ ꓢꓷꓸ ꓡꓰ ꓝꓲ ꓢꓲ ꓦꓴ ꓠꓬꓹ ꓡꓳꓸ ꓠꓬꓹ ꓟ ꓡꓰ ꓥꓳ꓿ ꓮ ꓡꓲ ꓕꓲ ꓙꓲ ꓗꓪ ꓡ ꓡꓰ ꓡ ꓥ ꓣꓳ ꓣꓱ ꓓꓰ ꓬꓰ ꓔ ꓙꓽ ꓖꓶ ꓔ ꓥꓳ ꓐꓯ ꓠꓬ ꓫꓬꓹ ꓧꓪ ꓤ ꓐꓴ꓿ ꓮ ꓡꓲ ꓕꓲ ꓙꓲ ꓗꓪ ꓘꓴ ꓡ ꓥ ꓟꓲ ꓙꓽ ꓫꓸ ꓓꓴ ꓓꓴꓽ ꓙꓽ ꓫꓸ ꓓꓴ ꓟꓽ ꓙꓳ꓿ ꓟ-ꓕꓲ-ꓕꓴ 24 ꓕꓱ 42 ꓝꓲꓸ ꓗꓪ ꓣꓳ ꓕꓯ ꓟꓲ ꓕꓯ ꓵ ꓟ ꓥꓳ꓿ ꓖꓳ ꓡꓱ ꓠꓬꓲ ꓧꓪꓸ ꓛꓲ ꓔꓬ ꓮ ꓡꓲ ꓐꓯ ꓠꓬ ꓠꓴ ꓪꓽ ꓢꓲ ꓒꓽ ꓮ ꓡꓲ ꓕꓲ ꓠꓬꓲ ꓛꓲ ꓡ ꓟ ꓠꓴ ꓪꓽ ꓟꓽ ꓢꓷ꓿ ꓡꓴꓽ ꓘꓹ ꓕꓳ 12 ꓕꓱ 40 ꓝꓲꓸ ꓗꓪ ꓠꓴ ꓪꓽ ꓟꓲ ꓙꓽ ꓖꓶ ꓔ꓿ ꓮ ꓡꓲ ꓐꓯ ꓠꓬ ꓠꓴ ꓪꓽ ꓓꓴꓽ ꓙꓽ ꓡꓯꓼ ꓟꓽ ꓛꓵꓸ ꓟ ꓕꓲ ꓙꓵꓹ ꓗꓪ ꓡ ꓞꓳ ꓮ ꓐꓲ ꓡ ꓥꓳ ꓐꓯˍ ꓡꓳ꓿ ꓝꓮꓲ ꓕꓲ ꓟ ꓵ ꓢꓯꓼ ꓠꓲ ꓟꓴ ꓖꓳ ꓓꓱ ꓕꓳ 22 ꓕꓱ 12 ꓝꓲꓸ ꓬꓰ-ꓢꓴ ꓡꓰ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓚꓱꓹ ꓖꓶ ꓠꓹ ꓟ ꓥꓪ ꓮ ꓟꓲ ꓟꓲ ꓡ ꓥꓳ꓿ ꓕꓱ ꓣꓳ ꓔꓯ ꓫꓬꓼ ꓫꓬꓼ ꓐꓰ ꓢꓷꓸ ꓡꓰ ꓝꓲˍ ꓟ ꓕꓲ ꓝꓲꓸ ꓥ ꓟꓲ ꓪꓴ-ꓢ ꓔꓯ ꓣꓳ ꓧꓳꓺ ꓡꓯꓽ ꓘꓳ ꓓꓴ ꓕꓲ ꓝꓲꓸ ꓥ ꓟꓲ ꓣꓳ ꓟꓽ ꓙꓳ꓿ ꓮ ꓫꓵ ꓑꓶꓸ ꓓꓴ ꓮꓽ ꓙꓵ ꓡꓱꓸ ꓐꓲ ꓜꓲꓼ ꓡꓰ ꓗꓪ ꓛꓲ ꓢꓲ ꓫꓬ ꓕꓳ ꓗꓪ ꓐꓰ ꓠꓬꓲꓸ ꓠꓬꓲ ꓣꓳ ꓔꓯ ꓲ ꓠꓬꓲꓸ ꓖꓶ ꓔ ꓥ꓿ ꓫꓵꓻ ꓤ ꓧꓪ ꓤ ꓐꓴ ꓢꓲ ꓫꓬ ꓕꓳ ꓗꓪ ꓙꓳˍ ꓟ ꓐꓳ ꓔ ꓟ ꓲ ꓠꓬꓲꓸ ꓖꓶ ꓔ ꓟ ꓮꓽ ꓙꓵ ꓠꓽ ꓠꓬꓲꓸ ꓠꓬꓲ ꓣꓳ ꓧꓪꓸ ꓛꓲꓽ ꓓꓴ ꓥꓳ꓾ ꓣꓳ ꓢꓷꓸ ꓓꓴ ꓥꓳ꓾ ꓣꓳ ꓔꓯ ꓢꓷꓸ ꓡꓰ ꓝꓲꓸ ꓫꓵꓽ ꓥꓳ꓿ ꓣꓳ ꓦ ꓗꓪ ꓮ ꓡꓲ ꓐꓰ ꓧꓪꓸ ꓛꓲꓽ ꓝꓳˍ ꓟ ꓦ ꓗꓪ ꓣꓳ ꓮ ꓡꓲ ꓐꓰ ꓢꓷꓸ ꓠꓯꓹ ꓟ ꓮꓽ ꓙꓵ ꓡꓱꓸ ꓪꓴ-ꓢ ꓐꓯ ꓘꓶꓽ ꓗꓪ ꓐꓰ ꓠꓬꓲꓸ ꓠꓬꓲ ꓣꓳ ꓔꓯ ꓮꓽ ꓠꓬꓲ ꓖꓶ ꓔ ꓥ꓾ ꓫꓬꓻ ꓫꓬꓻ ꓐꓰ ꓣꓳ ꓔꓯ ꓟꓳꓸ ꓖꓶ ꓔ ꓥ꓾ ꓫꓬꓻ ꓫꓬꓻ ꓐꓰ ꓣꓳ ꓔꓯ ꓟꓸ ꓖꓶ ꓔ ꓥ꓿ ꓮ ꓠꓬꓲ ꓔꓯ ꓗꓪ ꓐꓯ ꓪꓴꓸ ꓔꓯ ꓠꓴ ꓪꓽ ꓓꓴꓽ ꓙ ꓡꓯꓼ ꓟꓽ ꓛꓵꓽ ꓟ ꓕꓲ ꓙꓵꓹ ꓗꓪ ꓡ ꓞꓳ ꓮ ꓐꓲ ꓡ ꓐꓯˍ ꓟ ꓖꓳ ꓡꓱ ꓠꓬꓲ ꓮ ꓕꓯ ꓥ ꓟꓲ ꓓꓴꓽ ꓙ ꓛꓲ ꓝꓲ꓾ ꓓꓴꓽ ꓙ ꓡꓯꓼ ꓟꓽ ꓛꓵꓽ ꓕꓽ ꓗꓷ ꓡꓰ ꓝꓲ ꓐꓯ ꓠꓲꓹ ꓫꓵˍ ꓟ ꓠꓬ ꓦ ꓦ ꓟꓳ ꓟꓳ ꓐꓰ ꓕꓽ ꓔꓬ ꓐꓲ ꓫꓵ꓿ ꓮ ꓕꓯ ꓥ ꓟꓲ ꓮꓳ-ꓣꓷ-ꓓꓲ ꓐꓯˍ ꓟ ꓡꓰ ꓐꓰ ꓟꓽ ꓥ꓿ ꓮ ꓕꓯ ꓟꓲ ꓮ ꓡꓲ ꓐꓯ ꓙꓽ ꓖꓶ ꓔ ꓢꓲ ꓠꓬꓲ ꓢꓲ ꓒꓽ ꓠꓴ ꓮ ꓕꓯ ꓥꓪ ꓔꓯ ꓮ ꓕꓯ ꓣꓳ ꓡꓰ ꓣꓳ ꓟꓽ ꓥꓪ ꓚꓲ ꓛꓬ ꓮ ꓡꓲ ꓐꓯ ꓩ ꓫꓵ ꓖꓳ ꓦ ꓡꓱ ꓐꓳ ꓖꓳ ꓕꓱ ꓡꓱ ꓐꓯ ꓠ ꓗꓪ ꓛꓲ ꓣꓳ ꓢꓯꓼ ꓕꓳ ꓪ ꓥ ꓬꓲꓼ ꓤ ꓬꓲ ꓤ ꓐꓳ꓿ ꓝꓮꓲ ꓟꓽ ꓞꓲ ꓠꓬ ꓕꓱ ꓗꓪ ꓮ ꓡꓲ ꓐꓯ ꓧꓪꓸ ꓛꓲ ꓢꓲ ꓒꓽ ꓮ ꓡꓲ ꓙꓲ ꓛꓲ ꓡ ꓟ ꓠꓴ ꓟꓽ ꓢꓷꓸ꓿ ꓢꓲ ꓒꓽ ꓮ ꓡꓲ ꓕꓲ ꓙꓲ ꓗꓪ ꓛꓲ ꓡ ꓟ ꓟꓽ ꓢꓷꓸ ꓟ ꓑꓶꓸ ꓓꓴ ꓣꓳ ꓔꓯ ꓮ ꓡꓲ ꓠꓬꓲ ꓖꓶ ꓙꓽ ꓖꓶ ꓔ ꓠꓹ ꓟ ꓟꓽ ꓛꓲ ꓕꓽ ꓡꓰ ꓙꓽ ꓖꓶ ꓔ ꓠꓹ ꓟ ꓣꓳ ꓔꓯ ꓮꓽ ꓠꓬꓲ ꓖꓶ ꓔ ꓟ ꓥ꓿ ꓢꓲ ꓒꓽ ꓣꓳ ꓔꓯ ꓣꓳ ꓖꓶ ꓡ ꓟ ꓦꓬꓼ ꓠꓬꓲ ꓗꓪ ꓠꓽ ꓙꓽ ꓖꓶ ꓔ ꓢꓴ ꓢꓲ ꓒꓽ ꓐꓰ ꓕꓲ ꓛꓳꓺꓼ ꓟꓲ ꓪꓴꓽ ꓗꓪ ꓛꓲ ꓓꓯ ꓙꓰˍ ꓥꓳ꓿ ꓬꓲ ꓮ ꓡꓲ ꓗꓪ ꓔꓬ ꓠꓬ ꓣꓳ ꓟꓲ ꓖꓳ ꓗꓪ ꓔꓬ ꓓꓴ ꓥꓳ꓿ ꓫꓬꓹ ꓧꓪ ꓤ ꓐꓳ ꓟꓽ ꓗꓹ ꓛꓲ ꓗꓷ ꓗꓹ ꓛꓲ ꓗꓷ ꓮꓸ ꓓꓲꓽ ꓗꓹ ꓛꓲˍ ꓡꓳ꓿ ꓣꓳ ꓟꓲ ꓠꓯ ꓗꓪ ꓔꓬ ꓟ ꓦꓬꓼ ꓠꓬꓲ ꓔꓯ ꓣꓳ ꓓꓴꓽ ꓙꓽ ꓠꓬꓲ ꓥ꓿ ꓙꓳ ꓢ ꓔꓬ ꓢ ꓟ ꓦꓬꓼ ꓠꓬꓲ ꓠꓲꓹ ꓥ꓿ ꓫꓵꓽ ꓤ ꓧꓪ ꓤ ꓐꓳ ꓫꓸ ꓟ ꓓꓴꓽ ꓙꓽ ꓟꓬꓽ ꓟ ꓦꓬꓼ ꓠꓬꓲ ꓮ ꓔꓯ ꓟꓬꓽ ꓥ꓿ ꓖꓳ ꓡꓱ ꓥ ꓟꓲ ꓣꓳ ꓠꓲꓹ ꓟ ꓙꓬ ꓡꓰ ꓓꓴ ꓟꓽ ꓥ꓿ ꓟꓳꓸ ꓖꓶ ꓕꓳ ꓗꓪ ꓐꓯ ꓕꓽ ꓠꓽ ꓕꓲ ꓣꓳ ꓡꓰ ꓕꓲ ꓣꓳ ꓬꓰ ꓗꓷ ꓟ ꓔꓯ ꓚꓱꓹ ꓖꓶ ꓠꓹ ꓟ ꓢꓲ ꓒꓽ ꓮꓸ ꓟꓲꓸ ꓟꓲꓸ ꓡ ꓥꓳ ꓐꓯˍ ꓟ ꓮꓽ ꓙꓵ ꓢꓴ ꓙꓽ ꓖꓶ ꓔ ꓥꓳ ꓐꓯ ꓠꓬ ꓮꓽ ꓙꓵ ꓢꓴ ꓧꓪꓸ ꓛꓲꓽ ꓔꓬ ꓥꓳ ꓐꓯ ꓥꓳ ꓐꓯ ꓠꓬ ꓣꓳ ꓬꓰˍ ꓟ ꓟꓲ ꓮꓽ ꓙꓵ ꓗꓪ ꓥ ꓟꓲ ꓣꓳ ꓢꓲ ꓒꓽ ꓠꓲꓹ ꓡꓶꓽ ꓙꓳˍ ꓟ ꓡꓰ ꓐꓰ ꓬꓲꓻ ꓐꓲ ꓡꓰ ꓔ ꓢꓴ ꓔꓯ ꓥꓳ ꓐꓯ ꓠꓬ ꓪꓴ-ꓢ ꓡꓰ ꓣꓳ ꓔꓯ ꓚꓱꓹ ꓖꓶ ꓡ ꓟ ꓬꓲ ꓚꓱꓹ ꓟꓽ ꓙꓳ꓿ ꓖꓳ ꓡꓱ ꓥ ꓟꓲ ꓪꓴ-ꓢ ꓐꓯ ꓘꓶꓽ ꓗꓪ ꓐꓯˍ ꓟ ꓡꓰ ꓐꓰ ꓪꓴ-ꓢ ꓕꓵꓼ ꓪ ꓗꓪ ꓐꓯ ꓔ ꓟ ꓡꓰ ꓐꓰ ꓬꓲ ꓠꓲꓹ ꓡꓶꓽ ꓙꓳˍ ꓟ ꓡꓰ ꓐꓰ ꓣꓳ ꓟꓽ ꓛꓳ ꓔꓬ ꓥꓳ ꓐꓯ ꓥꓳ ꓐꓯ ꓠꓬ ꓣꓳ ꓔꓯ ꓢꓲ ꓓꓶ ꓓꓴ ꓐꓯ ꓟꓴ ꓘꓶꓽ ꓓꓴ ꓙꓳ ꓡ ꓥꓳ꓿ ꓫꓵꓽ ꓤ ꓧꓪ ꓤ ꓐꓳ ꓐꓯ ꓟꓴ ꓘꓶꓽˍ ꓟ ꓦꓬꓼ ꓠꓬꓲ ꓗꓪ ꓛꓲ ꓡ ꓕꓯ ꓠꓽ ꓫꓵꓽ ꓤ ꓧꓪ ꓤ ꓐꓳ ꓕꓲ ꓣꓳ ꓡꓰ ꓕꓲ ꓣꓳ ꓖꓼ ꓟꓶ ꓡꓰ ꓓꓴ ꓬꓲ ꓚꓱꓹ ꓟꓽ ꓙꓳ ꓡꓰꓳ꓿ ꓮ ꓟꓶ ꓣꓳ ꓢꓳ ꓐꓯˍ ꓟ ꓡꓰ ꓐꓰ ꓘꓳ ꓣꓴ ꓓꓻˍ ꓟ ꓝꓲꓸ ꓗꓪ ꓧꓪ ꓟꓶ ꓓꓻˍ ꓟ ꓝꓲꓸ ꓗꓪ ꓙꓽ ꓖꓶ ꓟꓶ ꓓꓻˍ ꓟ ꓝꓲꓸ ꓗꓪ ꓬꓲ ꓝꓲꓸ ꓝꓰꓹ ꓔ ꓟ ꓔꓯ ꓢꓷꓸ ꓡꓰ ꓓꓻˍ ꓟ ꓝꓲꓸ ꓗꓪ ꓣꓳ ꓙꓽ ꓖꓶ ꓪ ꓥ꓿ ꓧꓪꓸ ꓛꓲꓽ ꓪ ꓥ꓿ ꓖꓳ ꓟ ꓑꓶꓸ ꓓꓴ ꓠꓬꓲꓸ ꓠꓬꓲ ꓫꓵꓽ ꓤ ꓧꓪ ꓤ ꓐꓴ ꓣꓳ ꓬꓲ ꓝꓲꓸ ꓔꓯ ꓢꓷꓸ ꓡꓰ ꓝꓲ ꓐꓯ ꓢꓲ ꓣꓳ ꓫꓵꓽ ꓘꓶꓽ ꓛꓲ ꓕꓱ ꓡꓰ ꓢꓯꓼ ꓖꓶ ꓪꓽ ꓖꓶ ꓡꓯꓽ ꓘꓳ ꓗꓷ ꓟ ꓥꓳ꓿ ꓮ ꓡꓲ ꓠꓬꓲ ꓠꓬꓲꓸ ꓠꓬꓲ ꓟꓲ ꓠꓯ ꓕꓯꓽ ꓢꓲ ꓗꓪ ꓟꓯꓼ ꓪꓴꓽ ꓠꓯꓸ ꓘꓪ ꓗꓪ ꓝꓰꓽ ꓓ ꓟ ꓝꓲꓸ ꓮ ꓡꓲ ꓙꓳˍ ꓟ ꓣꓳ ꓦꓬꓼ ꓠꓬꓲ ꓬꓲ ꓝꓲꓸ ꓬꓲ ꓫꓵꓽ ꓗ ꓥ ꓣꓳ ꓙꓳˍ ꓟ ꓮꓽ ꓙꓵ ꓔꓯ ꓣꓳ ꓢꓷꓸ ꓡꓰ ꓝꓲ ꓢꓲ ꓠꓬꓲ ꓬꓲ ꓝꓲꓸ ꓔꓯ ꓣꓳ ꓢꓷꓸ ꓡꓰ ꓝꓲˍ ꓟ ꓡꓰ ꓐꓰ ꓪꓴ-ꓢ ꓡꓰ ꓣꓳ ꓔꓯ ꓝꓰꓽ ꓓ ꓟ ꓝꓲꓸ ꓮ ꓡꓲ ꓙꓳˍ ꓟ ꓔꓯ ꓣꓳ ꓢꓷꓸ ꓡꓰ ꓝꓲ ꓢꓲ ꓙꓽ ꓖꓶ ꓓꓴ ꓬꓰ ꓡꓯ꓿ ꓙꓽ ꓖꓶ ꓧꓪꓸ ꓛꓲꓽ ꓔ ꓢꓴ ꓠꓬ ꓢꓲ ꓒꓽ ꓣꓳ ꓔꓯ ꓣꓴ ꓖꓶ ꓡ ꓟ ꓦꓬꓼ ꓠꓬꓲ ꓗꓪ ꓠꓬ ꓕꓲ ꓡꓲꓸˍ ꓐꓰ ꓣꓳ ꓟꓲ ꓪꓴꓽ ꓗꓪ ꓛꓲ ꓓꓯ ꓙꓰ ꓓꓴ ꓥ ꓪ꓿ ꓖꓳ ꓟ ꓑꓶꓸ ꓓꓴ ꓣꓳ ꓟꓳꓼ ꓡꓳ ꓙꓲ ꓗꓪ ꓮ ꓡꓲ ꓕꓲ ꓣꓳ ꓥ ꓟꓲ ꓣꓳ ꓢꓯꓸ ꓔꓬ ꓟ ꓦꓬꓼ ꓠꓬꓲ ꓗꓪ ꓬꓲ ꓝꓲꓸ ꓔꓯ ꓣꓳ ꓮ ꓡꓲ ꓕꓲ ꓣꓳ ꓥ ꓟꓲ ꓧꓪꓸ ꓛꓲꓽ ꓢꓲ ꓢꓷꓸ ꓡꓰ ꓝꓲ ꓡꓯ ꓐꓰ ꓣꓳ ꓪꓴꓸ ꓡꓯꓽ ꓘꓳˍ ꓟ ꓟꓸ ꓟꓲ ꓕꓲ ꓟꓬ ꓛꓲ ꓥ ꓪ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓯꓽ ꓘꓶꓸ ꓙꓲˍ ꓟ ꓶꓼ ꓥꓳꓽ ꓓꓽ ꓟ ꓣꓳ ꓮꓽ ꓙꓵ ꓢꓴ ꓕꓯꓽ ꓢꓲ ꓗꓪ ꓙꓱꓽ ꓖꓶ ꓡ ꓝꓲ꓿ ꓮ ꓟꓯ꓿ ꓪꓽ ꓘꓴ ꓢꓯꓼ ꓠꓲ ꓟꓸ ꓟꓲ ꓐꓱ ꓶ ꓥ ꓣꓳ ꓐꓹ ꓐ ꓪꓴ-ꓢꓳ꓾ ꓠꓴ ꓔꓯ ꓮꓽ ꓘꓶꓸ ꓫꓸ ꓟꓳ꓿ ꓕꓱ ꓕꓲ ꓙꓵꓹ ꓗꓪ ꓠꓴ ꓡꓰ ꓥꓪ ꓠꓴ ꓔꓯ ꓬꓲ ꓙꓵꓹ ꓖꓶ ꓔ ꓟ ꓝꓲꓸ ꓗꓪ ꓮꓽ ꓘꓶꓸ ꓐꓰ ꓥꓪ ꓠꓴ ꓠꓲꓹ ꓘꓪ ꓫꓵ ꓫꓵ ꓐꓰ ꓠꓴ ꓔꓯ ꓪꓴꓸ ꓓꓴ ꓕꓲ ꓠꓴ ꓔꓯ ꓫꓱꓸ ꓖꓶˍ ꓟ ꓡꓰ ꓟꓽ ꓞꓲ ꓠꓴ ꓐꓯ ꓘꓶꓽˍ ꓟꓲ ꓥꓪ ꓠꓴ ꓕꓱ ꓡꓱ ꓑ ꓙꓽ ꓪ ꓠꓬꓲ ꓮꓽ ꓘꓶꓸ ꓠꓲꓹ ꓘꓪ ꓫꓵˍ ꓡꓳ꓿ ꓐꓹ ꓐ ꓔꓯ ꓮꓽ ꓘꓶꓸ ꓫꓸ ꓟꓳˍ ꓡꓳ꓿ ꓟꓴꓽ ꓪꓴꓽ ꓠꓯꓸ ꓘꓪ ꓗꓪ ꓙꓳˍ ꓟ ꓮꓽ ꓙꓵ ꓬꓲ ꓝꓲꓸ ꓙꓳˍ ꓟ ꓔꓯ ꓟꓳꓸ ꓥꓪ ꓠꓴꓽ ꓕꓱ ꓡꓱ ꓬꓲꓼ ꓠꓬꓲꓸ ꓖꓶ ꓡꓯꓽ ꓘꓳ ꓗꓷˍ ꓟ ꓥꓳ꓿ ꓥꓪ ꓠꓴꓽ ꓢꓳ ꓟꓶ ꓡꓰꓳ꓿ ꓮ ꓠꓬꓲ ꓐꓹ ꓐ ꓪꓴ-ꓢ ꓬꓲ ꓝꓲꓸ ꓮ ꓡꓲ ꓙꓳˍ ꓟ ꓔꓯ ꓮ ꓡꓲ ꓕꓲ ꓣꓳ ꓥ ꓟꓲ ꓢꓷꓸ ꓡꓰ ꓢꓲ ꓧꓪꓸ ꓛꓲꓽ ꓙꓽ ꓖꓶ ꓐ ꓡ ꓝꓲ꓿ ꓠꓴ ꓥꓪ ꓠꓴꓽ ꓔꓯ ꓣꓴ ꓖꓶ ꓡ ꓟ ꓦꓬꓼ ꓠꓬꓲ ꓗꓪ ꓟꓽ ꓧꓪꓸ ꓛꓲꓽ ꓟꓽ ꓗꓷ ꓡꓰ ꓠꓹ ꓟ ꓮ ꓡꓲ ꓕꓲ ꓣꓳ ꓥ ꓟꓲ ꓬꓲ ꓝꓲꓸ ꓔꓯ ꓢꓷꓸ ꓢꓲ ꓧꓪꓸ ꓛꓲꓽ ꓢꓲ ꓙꓽ ꓖꓶ ꓖꓴ ꓡꓰ ꓢꓴ ꓒꓬꓱꓼ ꓡ ꓠꓹ ꓟ ꓢꓲꓽ ꓫꓬ ꓟ ꓡꓰ ꓠꓴ ꓥꓪ ꓠꓴꓽ ꓔꓯ ꓟꓽ ꓠꓽ ꓠ ꓬꓲꓼ ꓠꓬꓲꓸ ꓖꓶ ꓡꓯ꓿ ꓐꓹ ꓐ ꓔꓯ ꓮꓽ ꓘꓶꓸ ꓫꓸ ꓟꓳ꓿ ꓧꓪꓸ ꓛꓲꓽ ꓔ ꓢꓴ ꓠꓬ ꓚꓵ ꓚꓵ ꓪꓴ-ꓢ ꓐꓰ ꓕꓲ ꓛꓳꓼ ꓟꓬꓱꓽ ꓪꓴꓽ ꓗꓪ ꓛꓲ ꓓꓰ ꓙꓰˍ ꓥꓳ꓾ ꓢꓲ ꓒꓽ ꓐꓰ ꓕꓲ ꓛꓳꓼ ꓛꓲ ꓓꓰ ꓙꓰˍ ꓥꓳ ꓐꓯˍ ꓟ ꓡꓰ ꓐꓰ ꓠꓬꓲꓸ ꓠꓬꓲ ꓥꓪ ꓠꓴꓽ ꓮ ꓡꓲ ꓕꓲ ꓣꓳ ꓥ ꓟꓲ ꓙꓽ ꓖꓶ ꓔ ꓢꓴ ꓒꓬꓱꓼ ꓡ ꓠꓹ ꓟ ꓐꓹ ꓐ ꓪꓴ-ꓢ ꓠꓴ ꓡꓱꓽ ꓬꓰ ꓙ ꓡꓯ꓿ ꓢꓲꓽ ꓫꓬ ꓟ ꓡꓰ ꓥꓪ ꓠꓴꓽ ꓔꓯ ꓟꓽ ꓠꓽ ꓠ ꓡꓳꓸ ꓔꓴ ꓧꓪꓸ ꓛꓲꓽ ꓖꓶ ꓢꓲ ꓬꓲ ꓝꓲꓸ ꓮꓽ ꓚꓵꓸ ꓔꓯ ꓢꓷꓸ ꓡꓰ ꓠꓹ ꓟ ꓮ ꓡꓲ ꓕꓲ ꓣꓳ ꓥ ꓟꓲ ꓧꓪꓸ ꓛꓲꓽ ꓐ ꓡ ꓝꓲ꓿ ꓠꓴ ꓐꓯ ꓘꓶꓽ ꓥꓪ ꓠꓴꓽ ꓑ ꓙꓽˍ ꓟ ꓟꓽ ꓟꓲ ꓡꓰ ꓠꓹ ꓟ ꓶꓼ ꓥꓳꓽ ꓙꓱꓽ ꓖꓶ ꓡꓯ ꓐꓰ ꓬꓰ-ꓢꓴ ꓙꓲ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿